ꓠꓬꓲ ꓟꓲ ꓕꓲ ꓠꓲꓹ ꓕꓲ ꓪꓺꓼ ꓐꓰ ꓪꓴ-ꓢ ꓡꓰ ꓣꓳ ꓔꓯ ꓢꓯꓸ ꓔꓬ ꓝꓲˍ ꓟ ꓑꓶꓸ ꓓꓴ ꓕꓱ ꓡꓱ ꓪꓴ-ꓢ ꓬꓲ ꓜꓲꓼ ꓦꓲ ꓗꓪ ꓜꓲꓼ ꓢꓲ ꓠꓲ ꓤ ꓠꓱ ꓞꓳ ꓟꓽ ꓙꓵꓽ ꓢꓴ ꓜꓲ ꓡꓯꓽ ꓘꓳ ꓢꓲ ꓪꓴ-ꓢ ꓔꓯ ꓫꓱꓸ ꓖꓶ ꓪ ꓬꓲ ꓐꓯ ꓘꓶꓽ ꓠ ꓠꓹ ꓪ ꓕꓱ ꓡꓱ ꓗꓹ ꓟ ꓑꓶꓸ ꓓꓴ ꓪꓴ-ꓢ ꓔꓯ ꓫꓸ ꓟꓳ꓿ ꓮ ꓡꓲꓳ ꓐꓯ ꓠꓬꓲ ꓕꓲ ꓦꓲ ꓡ ꓞꓳ ꓢꓴ ꓮꓽ ꓙꓵ ꓟꓲ ꓧꓪꓸ ꓧꓪ ꓢꓯꓸ ꓔꓬ ꓪ ꓢꓲ ꓠꓬꓲ ꓕꓱ ꓡꓱ ꓐꓰ ꓜꓲ ꓡꓯꓽ ꓘꓳ ꓡꓱ ꓜꓴ ꓘꓪ ꓛꓲ ꓢꓴ ꓠꓽ ꓠꓲ ꓕꓲ ꓗꓪ ꓓꓯ ꓡ ꓟꓽ ꓠ ꓪ꓿ ꓣꓳ ꓔꓯ ꓡꓱ ꓜꓴ ꓘꓪ ꓟꓽ ꓛꓲ ꓢꓲ ꓖꓳ ꓡꓱ ꓥ ꓟ ꓑꓶꓸ ꓓꓴ ꓕꓱ ꓡꓱ ꓓꓯ ꓡ ꓢꓲ ꓠꓲ ꓟꓳꓻ ꓡꓯꓽ ꓘꓳ ꓪ ꓕꓽ ꓮꓽ ꓘꓶꓸ ꓠꓲꓹ ꓗꓪ ꓫꓵ ꓓꓴ ꓫꓸ ꓟꓳ ꓓꓴ ꓪꓴ-ꓢ ꓔꓯ ꓟꓬꓱ ꓓꓳꓽ ꓖꓶ ꓠꓹ ꓟ ꓬꓲ ꓔꓯ ꓫꓱꓸ ꓖꓶ ꓠꓹ ꓟ ꓬꓲ ꓟꓸ ꓟꓲ ꓗꓪ ꓐꓰ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓯ ꓠꓬ ꓮꓽ ꓘꓶꓸ ꓠꓲꓹ ꓗꓪ ꓫꓵ ꓥ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓬ ꓬꓰ-ꓢꓴ ꓠꓬ ꓣꓳ ꓐꓱ ꓶ ꓮꓸ ꓓꓲꓽ ꓒꓵꓽˍ ꓟ ꓥ ꓪ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓬꓰ-ꓢꓴ ꓠꓬ ꓣꓳ ꓐꓱ ꓶ ꓠꓬ ꓮꓽ ꓙꓵ ꓓꓯꓽ ꓢꓲ ꓗꓪ ꓒꓵꓽ ꓡꓳꓹ ꓬꓰˍ ꓟ ꓬꓲ ꓚꓰ ꓓꓽ ꓟ ꓕꓲ ꓟ ꓥ ꓐꓷ ꓐꓰ ꓐꓯ ꓢꓲ ꓠꓲ ꓣꓳ ꓙꓻ ꓡꓯꓽ ꓘꓳˍ ꓕꓯ ꓮꓽ ꓡ ꓫꓵꓽ ꓘꓶꓽ ꓗꓪ ꓛꓲ ꓐꓯ ꓓꓴ ꓙꓳ ꓐꓷ ꓥ꓿ ꓖꓳ ꓡꓱ ꓠꓬꓲ ꓬꓰ-ꓢꓴ ꓠꓬ ꓣꓳ ꓐꓱ ꓶ ꓮꓸ ꓓꓲꓽ ꓒꓵꓽˍ ꓟ ꓪꓴ-ꓢ ꓡꓰ ꓖꓶ ꓡ ꓟ ꓤ ꓔꓲ ꓬꓰ-ꓢꓴ ꓕꓱ ꓕꓲ ꓣꓳ ꓠꓬ ꓬꓲ-ꓢ-ꓬ ꓕꓳ ꓶ 53 ꓕꓱ 7 ꓗꓪ ꓣꓳ ꓛꓬꓻ ꓒꓵꓽ ꓛꓬꓻ ꓖꓴ ꓮꓽ ꓙꓵ ꓟꓯꓻ ꓙ ꓗꓷ ꓢꓴ ꓥ ꓪ ꓐꓰ ꓐꓯ ꓠꓲꓹ ꓫꓵˍ ꓟ ꓥ ꓡꓳ꓿ ꓕꓱ ꓕꓲ ꓘꓳꓹ ꓗꓪ ꓣꓳ ꓡꓳꓸ ꓠꓬ ꓕꓯ ꓬꓲ ꓪꓴꓸ ꓕꓲ ꓘꓶꓽ ꓠꓬ ꓣꓳ ꓛꓬꓻ ꓒꓵꓽ ꓟꓯꓻ ꓙ ꓢꓴ ꓬꓰ-ꓢꓴ ꓠꓽ ꓠꓲ ꓣꓳ ꓥꓳꓽ ꓖꓴ ꓮꓽ ꓙꓵ ꓬꓲ ꓠꓲ ꓟꓯꓻ ꓙ ꓗꓷ ꓟ ꓑꓶꓸ ꓓꓴ ꓪꓴ-ꓢ ꓟꓲꓽ ꓙꓬ ꓗꓪ ꓠꓬ ꓮꓸ ꓫꓵ ꓡꓰ ꓘꓶꓻ ꓡꓶꓽ ꓓꓴ ꓟꓽ ꓙꓳ ꓗꓪ ꓛꓲ ꓢꓲ ꓒꓽ ꓬꓰ-ꓢꓴ ꓡꓰ ꓣꓳ ꓝꓴꓲ ꓪꓽ ꓒꓵꓽ ꓮꓽ ꓙꓵ ꓬꓲ ꓠꓲ ꓟꓯꓻ ꓙ ꓗꓷ ꓟ ꓑꓶꓸ ꓓꓴ ꓣꓳ ꓶꓻ ꓮꓽ ꓙꓵ ꓬꓲ ꓔꓯꓹ ꓙ ꓗꓷ ꓛꓬꓼ ꓟꓵꓽ ꓗꓪ ꓕꓲ ꓞꓲꓼ ꓕꓲ ꓑ ꓫꓸ ꓙꓵ ꓠ ꓗꓹ ꓟ ꓮꓽ ꓙꓵ ꓥ ꓟꓲ ꓬꓲ ꓠꓲ ꓫꓬꓻ ꓡꓰ ꓝꓳ꓿ ꓬꓲ ꓔꓯ ꓙꓵꓻ ꓢꓲ ꓘꓳ ꓣꓴˍ ꓟ ꓗꓪ ꓐꓰ ꓣꓳ ꓚꓬꓴ ꓟꓶ ꓠꓹ ꓟ ꓬꓰ-ꓢꓴ ꓠꓬ ꓣꓳ ꓬꓲ ꓛꓲ ꓢꓯꓼ ꓟꓬ ꓬꓲ ꓛꓲ ꓢꓯꓼ ꓟꓬ ꓖꓶ ꓗꓷꓳ꓿ ꓕꓲ ꓧꓪꓹ ꓕꓲ ꓧꓪꓹ ꓓꓵꓽ ꓙꓽˍ ꓕꓯ ꓮ ꓣꓳ ꓣꓳ ꓕꓲ ꓙꓵꓽ ꓥ ꓕꓲ ꓙꓵꓽ ꓪꓴ-ꓢ ꓔꓲ ꓒꓬꓱꓽ ꓚꓰꓼ ꓐꓯˍ ꓮꓽ ꓡ ꓥ ꓠꓽ ꓪꓴꓸ ꓡꓰ ꓟꓽ ꓬꓰ ꓡ ꓬꓲ ꓟꓽ ꓢꓷ ꓐꓰ ꓕꓱ ꓡꓱ ꓓꓵꓽ ꓙꓽ ꓥ꓿ ꓮꓸ ꓫꓵ ꓢꓲꓽ ꓪꓰ ꓕꓱ ꓟ ꓣꓳ ꓬꓲ ꓫꓬ ꓟꓽ ꓗꓴꓸ ꓕꓱ ꓟ ꓪꓴ-ꓢ ꓬꓲ ꓫꓬ ꓥ꓿ ꓖꓳ ꓡꓱ ꓖꓶ ꓠꓲ ꓖꓶ ꓕꓲ ꓫꓵꓽ ꓢ ꓡ ꓕꓲ ꓫꓵꓽ ꓟ ꓔꓯ ꓣꓳ ꓢꓪꓸ ꓠꓬꓲ ꓔ ꓕꓲ ꓟꓹ ꓟ ꓛꓬꓼ ꓟꓵˍ ꓔꓳꓸ ꓗꓪ ꓕꓲ ꓞꓲꓼ ꓕꓲ ꓑ ꓛꓴ ꓠ ꓔ ꓪ ꓐꓯ ꓕꓽ ꓢ ꓡ ꓕꓲ ꓟ ꓬꓲ ꓛꓲ ꓟ ꓥ ꓬꓲ ꓫꓬꓹ ꓒ ꓟ ꓢꓲ ꓛꓴ ꓗꓹ ꓪꓴꓽ ꓠꓲ ꓕꓱ ꓡꓱ ꓐꓯ ꓟ ꓬꓲ ꓟꓸ ꓟꓲ ꓕꓱ ꓙꓲ ꓫꓵꓽ ꓥꓳ꓿ ꓞꓳ ꓤ ꓔꓯ ꓠꓽ ꓪꓴ-ꓢ ꓠꓬ ꓮ ꓠꓬꓲ ꓟꓽ ꓖꓶ ꓚꓰꓼ ꓓꓰꓽ ꓖꓼ ꓥꓳ꓿ ꓮꓸ ꓓꓯꓽ ꓓꓯꓽ ꓢ ꓪꓽ ꓠꓬꓲꓸ ꓫꓵꓽ ꓖꓶ ꓚꓰꓼ ꓓꓰꓽ ꓖꓼ ꓥꓳ ꓡꓯ꓿ ꓮꓸ ꓫꓵ ꓣꓳ ꓔꓲ ꓣꓳ ꓖꓶ ꓣꓳ ꓠꓲ ꓚꓰꓼ ꓦ ꓢꓴ ꓟ ꓔꓯ ꓣꓳ ꓔꓯ ꓫꓸ ꓟꓴ ꓠꓲ ꓓꓶꓽ ꓠꓲ ꓔꓲꓸ ꓠꓲ ꓧꓳꓽ ꓖꓪꓽ ꓡꓰ ꓔꓳꓸ ꓫꓵꓽ ꓠꓲ ꓥꓳ ꓠꓲ ꓘꓶꓻ ꓙꓵ ꓠꓲ ꓕꓲ ꓠꓬ ꓛꓲ ꓠꓻ ꓜꓲꓼ ꓢꓲ ꓢꓯꓼ ꓟꓬ ꓔꓶ ꓔꓶ ꓞꓰꓹ ꓗꓪ ꓛꓲ ꓟꓲꓽ ꓟ ꓬꓲꓻ ꓡ ꓓꓴ ꓟ ꓔꓯ ꓠꓽ ꓪꓴ-ꓢ ꓠꓵꓽ ꓠꓲꓹ ꓔꓯ ꓠꓽ ꓓꓵꓽ ꓙ ꓟꓶ ꓖꓴ ꓟꓽ ꓓ ꓐꓯˍ ꓟ ꓠꓽ ꓐꓯ ꓟꓽ ꓠ ꓬꓲ ꓫꓵꓽ ꓥꓳ꓿ ꓕꓱ ꓟ ꓠꓽ ꓮ ꓟꓶ ꓖꓶ ꓣꓳ ꓟꓽ ꓙ ꓜꓲ ꓟꓴꓽ ꓗꓪ ꓕꓯꓽ ꓢꓲ ꓗꓪ ꓛꓲ ꓕꓽ ꓢꓲ ꓮ ꓠꓽ ꓪꓴ-ꓢ ꓠꓴ ꓠꓲꓹ ꓠꓵ ꓟ ꓠꓽ ꓮ ꓠꓬꓲ ꓑꓯꓸ ꓛꓲ ꓫꓱꓸ ꓥ꓾ ꓮ ꓡꓲ ꓟꓴ ꓛꓲ ꓔ ꓥ ꓐꓯˍ ꓟ ꓠꓽ ꓮ ꓡ ꓖꓳ ꓕꓯ ꓠꓬ ꓪꓴ-ꓢ ꓙꓽ ꓜꓲꓼˍ ꓟ ꓡꓰ ꓐꓰ ꓙꓽ ꓜꓲꓼ ꓡꓳ ꓫꓬ ꓠꓲ ꓖꓳ ꓗꓪ ꓢꓲ ꓙꓽ ꓜꓲꓼ ꓡ ꓬꓲ ꓟꓽ ꓢꓷ꓿ ꓠꓴ ꓚꓰꓼ ꓫꓵꓽ ꓠꓱꓸ ꓦꓶꓽ ꓟꓽ ꓒꓵꓽˍ ꓟ ꓞꓳ ꓤ ꓣꓳ ꓠꓲꓹ ꓢꓯꓼ ꓟꓵ ꓢꓲ ꓢꓰꓸ ꓡ ꓝꓲˍ ꓟ ꓬꓲ ꓛꓲ ꓟ ꓣꓳ ꓗꓪ ꓫꓵꓻ ꓗꓹ ꓐꓯ ꓠꓴ ꓟ ꓠꓽ ꓠꓲ ꓗꓷ ꓕꓲ ꓠꓬ ꓛꓲ ꓠꓵ ꓠꓲꓹ ꓪꓴꓽ ꓫꓵꓽ ꓠꓽ ꓠꓲ ꓮꓽ ꓗꓪꓽ ꓡꓰ ꓙꓳ ꓟꓽ ꓠ ꓡꓰ ꓪ꓿ ꓢꓲ ꓒꓽ ꓬꓰ-ꓢꓴ ꓠꓬ ꓠꓴˍ ꓐꓰ ꓥꓪ ꓣꓳꓽ ꓙꓵꓽ ꓢꓴ ꓬꓲ ꓛꓲ ꓟꓽ ꓕꓱ ꓡꓱ ꓟꓯꓻ ꓩꓴ ꓡ ꓕꓯ ꓓꓵꓽ ꓙꓽ ꓟꓶ ꓓꓴ ꓓꓽ ꓟ ꓬꓰ-ꓢꓴ ꓬꓲ ꓟꓲ ꓠꓬ ꓓꓵꓽ ꓙꓽ ꓟꓶ ꓓꓴ ꓐꓯˍ ꓟ ꓠꓬ ꓕꓳ ꓟ ꓪꓴꓸ ꓠꓬꓲ ꓐꓯ ꓥꓳ꓿ ꓬꓲꓼ ꓤ ꓠꓬꓲ ꓤ ꓐꓴ ꓣꓳ ꓢꓲ ꓒꓽ ꓠꓬ ꓣꓳ ꓐꓱ ꓶ ꓮꓸ ꓓꓲꓽ ꓒꓵꓽˍ ꓟ ꓐꓯˍ ꓟ ꓠꓽ ꓠꓲ ꓣꓳ ꓔꓯ ꓢꓯꓼ ꓟꓬ ꓘꓽ ꓫꓵ ꓢꓴ ꓣꓳ ꓔꓯ ꓢꓯꓼ ꓟꓬ ꓬꓲ ꓛꓲ ꓢꓯꓼ ꓟꓬ ꓑ ꓢꓲ ꓠꓲ ꓕꓲ ꓠꓬ ꓛꓲ ꓠꓵ ꓠꓲꓹ ꓪꓴꓽ ꓔꓶ ꓡꓰ ꓢꓴ ꓬꓰ-ꓢꓴ ꓥ ꓐꓷ ꓥ꓿ ꓕꓱ ꓟ ꓠꓽ ꓠꓲꓹ ꓘꓪ ꓫꓵ ꓓꓴ ꓢꓲꓽ ꓘꓪ ꓓꓰꓼ ꓟꓲ ꓐꓯ ꓖꓴ ꓟꓽ ꓓ꓿ ꓕꓱ ꓡꓱ ꓫꓵꓽ ꓟꓴꓽ ꓗꓪ ꓜꓽ ꓔꓲ ꓬꓰ-ꓢꓴ ꓚꓰꓼ ꓢꓴ ꓕꓲ ꓟ ꓟ ꓣꓳ ꓔꓯ ꓕꓲ ꓠꓬ ꓛꓲ ꓠꓵ ꓠꓲꓹ ꓙꓳ ꓢꓴ ꓮꓽ ꓗꓪ ꓡꓰ ꓧꓪ ꓟꓶ ꓟꓽ ꓓ꓿ ꓣꓳ ꓠꓬꓲ ꓬꓰ-ꓢꓴ ꓠꓬ ꓣꓳ ꓐꓱ ꓶ ꓛꓬꓻ ꓒꓵꓽ ꓟꓯꓻ ꓙ ꓠꓹ ꓟ ꓟ-ꓕꓲ-ꓕꓴ ꓠꓯꓸꓼ ꓗꓪ ꓥ ꓟꓲ 27 ꓕꓱ 46 ꓝꓲꓸ ꓗꓪ ꓕꓱ ꓡꓱ ꓐꓳ ꓔ꓿ 12 ꓙꓵꓹ ꓗꓪ ꓐꓰ 3 ꓙꓵꓹ ꓗꓪ ꓛꓲ ꓕꓲ ꓟꓵꓽ ꓡꓱꓸꓼ ꓠꓯ ꓞꓲꓹ ꓡꓰꓳ꓿ ꓮꓽ ꓡ 3 ꓙꓵꓹ ꓗꓪ ꓠꓬ ꓬꓰ-ꓢꓴ ꓢꓯꓼ ꓓꓽ ꓟ ꓡꓰ ꓘꓴ ꓢꓲ ꓬꓲ-ꓡꓲ ꓬꓲ-ꓡꓲ ꓡ-ꓟ ꓢ-ꓐ-ꓕ-ꓠꓲ ꓐꓯˍ ꓡꓳ꓿ ꓕꓱ ꓟ ꓠꓬ ꓥꓪ ꓪꓴ-ꓢꓺꓳ ꓥꓪ ꓪꓴ-ꓢꓺꓳ ꓠꓴ ꓮꓸ ꓫꓵ ꓪꓴꓸ ꓠꓬꓲ ꓥꓪ ꓔꓯ ꓒꓲꓼ ꓗꓷˍ ꓡ ꓐꓯˍ ꓟ ꓥ ꓡꓳ꓿ ꓪꓴ-ꓢ ꓡꓰ ꓠꓲ ꓠꓬ ꓢꓶꓽ ꓛꓳꓽ ꓗꓹ ꓟꓵ ꓟꓽ ꓢꓱꓹ ꓗꓪ ꓛꓲ ꓣꓳ ꓔꓯ ꓠꓲꓹ ꓠꓵ ꓟꓬꓽ ꓜꓲ ꓡꓰ ꓟ ꓑꓶꓸ ꓓꓴ ꓣꓳ ꓛꓬꓻ ꓒꓵꓽ ꓙꓵꓽ ꓒ ꓫꓬꓸ ꓟ ꓬꓲ ꓠꓲ ꓟꓯꓻ ꓙ ꓗꓷ ꓕꓯ ꓮꓽ ꓠꓽ ꓣꓳ ꓐꓱ ꓶ ꓬꓰ-ꓢꓴ ꓠꓽ ꓮꓸ ꓓꓲꓽ ꓒꓵꓽˍ ꓟ ꓐꓰ ꓮꓸ ꓓꓲꓽ ꓠꓲꓹ ꓘꓪ ꓫꓵˍ ꓟ ꓕꓲ ꓞꓲꓼ ꓕꓲ ꓑ ꓣꓳ ꓔꓯ ꓫꓴꓹ ꓙꓳ ꓢꓲ ꓒꓽ ꓥ ꓐꓷ ꓐꓰ ꓬꓲ ꓪꓴꓸ ꓕꓲ ꓘꓶꓽ ꓕꓲ ꓗꓪ ꓥ꓿ ꓬꓰ-ꓢꓴ ꓠꓬ ꓣꓳ ꓐꓱ ꓶ ꓮꓸ ꓓꓲꓽ ꓒꓵꓽˍ ꓟ ꓥ ꓡꓳ ꓐꓯˍ ꓟ ꓠꓬꓲꓽ ꓟ ꓕꓲ ꓟ ꓠꓬ ꓣꓳ ꓐꓱ ꓶ ꓢꓯꓼ ꓟꓬ ꓜꓽ ꓓꓴˍ ꓐꓰ ꓢꓯꓼ ꓟꓬ ꓓꓳ ꓓꓴ ꓥ꓿ ꓬꓳ-ꓦ ꓕꓳ ꓶ 6 ꓕꓱ 51 53 ꓝꓲꓸ ꓗꓪ ꓕꓱ ꓗꓪ ꓠꓬ ꓬꓰ-ꓢꓴ ꓠꓬ ꓢꓯꓼ ꓟꓬ ꓑ ꓑ ꓐꓰ ꓢꓯꓼ ꓟꓬ ꓬꓰ ꓙꓬ ꓥ ꓪ ꓐꓰ ꓬꓰ-ꓢꓴ ꓬꓲ ꓗꓳ ꓓꓱꓽ ꓟ ꓕꓱ ꓡꓱ ꓥ ꓪ꓿ ꓡ ꓞꓳ ꓬꓲ ꓐꓹ ꓐꓲ ꓬꓲ ꓧꓪꓽ ꓟꓽ ꓜꓽ ꓠꓬ ꓬꓲ ꓫꓵꓽ ꓟꓽ ꓓꓳ ꓠꓬ ꓢꓯꓼ ꓟꓬ ꓠꓴ ꓪꓽ ꓠꓯꓸꓼ ꓗꓪ ꓟꓽ ꓓꓯꓹ꓿ ꓐꓯ ꓠꓲꓹ ꓫꓵˍ ꓟ ꓕꓱ ꓟ ꓠꓬ ꓬꓰ-ꓢꓴ ꓬꓲ ꓫꓵꓽ ꓬꓲ ꓧꓪꓽ ꓐꓯˍ ꓟ ꓠꓬ ꓪꓴ-ꓢ ꓐꓯ ꓘꓶꓽ ꓔꓯ ꓐꓯ ꓔꓬ ꓓꓴ ꓟ ꓥꓳ꓿ ꓚꓽ ꓚꓽ ꓐꓯ ꓥꓳ ꓐꓯ ꓠꓬ ꓪꓴ-ꓢ ꓐꓯ ꓘꓶꓽ꓿ ꓪꓴ-ꓢ ꓐꓯ ꓘꓶ ꓠꓴ ꓛꓳ ꓠꓴ ꓘꓳ ꓣꓴ ꓠꓴ ꓠ ꓠꓹ ꓟꓶˍ ꓟ ꓡꓰ ꓐꓰ ꓠꓴ ꓛꓳ ꓫꓱꓽ ꓙꓰˍ ꓠꓬ ꓠꓴ ꓜꓽ ꓗꓷ ꓔ ꓟ ꓥ ꓪ ꓐꓯˍ ꓟ ꓬꓲ ꓟꓸ ꓟꓲꓽ ꓥ ꓡꓳ꓿ ꓮ ꓡꓳ ꓐꓯ ꓠꓬ ꓬꓳ-ꓦ ꓕꓳ ꓶ 1 ꓕꓱ 1 ꓝꓲꓸ ꓠꓯꓸꓼ ꓗꓪ ꓡꓳꓸ ꓠꓬ ꓕꓯ ꓬꓲ ꓚꓰꓹ ꓪꓴꓸ ꓗꓪ ꓐꓯ ꓘꓶ ꓙꓳˍ ꓡꓳ꓿ ꓐꓯ ꓘꓶ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶ ꓠꓬ ꓙꓳˍ ꓟ ꓮꓽ ꓙꓵ ꓔꓯ ꓚꓰꓼ ꓢꓴ ꓥ ꓡꓳ꓿ 1 ꓕꓱ ꓬꓳ-ꓦ ꓕꓳ ꓶ 1 ꓕꓱ 14 ꓝꓲꓸ ꓗꓪ ꓐꓯ ꓠꓬ ꓐꓯ ꓘꓶ ꓠꓬ ꓧꓪꓽ ꓖꓳ ꓓꓱ ꓒꓬꓱꓼ ꓡꓳ ꓐꓰ ꓐꓳ ꓔ ꓡꓳ꓿ ꓳꓸ ꓟ ꓠꓬ ꓐꓯ ꓘꓶ ꓐꓯˍ ꓟ ꓠꓬ ꓬꓰ-ꓢꓴ ꓔꓯ ꓐꓯ ꓔꓬ ꓪꓴ-ꓢ ꓬꓲ ꓐꓯ ꓘꓶ ꓠꓬ ꓬꓰ-ꓢꓴ ꓥ ꓫꓵꓽ꓿ ꓬꓰ-ꓢꓴ ꓔꓯ ꓜꓽ ꓐꓯˍ ꓟ ꓠꓬ ꓪꓴ-ꓢ ꓐꓯ ꓘꓶ ꓔꓯ ꓠꓴ ꓘꓳ ꓣꓴ ꓢꓲ ꓠꓲ ꓘꓳ ꓣꓴ ꓢꓲ ꓒꓵꓽ ꓛꓳ ꓬꓰ ꓐꓯˍ ꓟ ꓬꓲ ꓟꓸ ꓟꓲꓽ ꓥ꓿ ꓑ ꓙꓽ ꓡꓰ ꓠꓬ ꓘꓳ ꓣꓴ ꓢꓲ ꓒꓵꓽ ꓛꓳ ꓬꓰ ꓕꓯ ꓜꓽ ꓗꓷ ꓔ ꓟ ꓬꓰ-ꓢꓴ ꓔꓯ ꓜꓽ ꓔ ꓟ ꓥ ꓪ꓿ ꓬꓰ-ꓢꓴ ꓠꓬ ꓢꓯꓼ ꓟꓬ ꓬꓲ ꓘꓴ ꓢꓯꓼ ꓟꓬ ꓬꓲ ꓑꓲꓽ ꓟ ꓢꓯꓼ ꓟꓬ ꓬꓲꓻ ꓙꓬ ꓐꓰ ꓢꓯꓼ ꓟꓬ ꓜꓻ ꓑ ꓑ ꓥ ꓪ ꓐꓰ ꓢꓲꓽ ꓫꓬ ꓕꓳ ꓶ ꓗꓪ ꓐꓰ ꓕꓱ ꓡꓱ ꓡꓳꓸ ꓢꓷꓸ ꓡꓰ ꓓꓻ ꓥ꓿ ꓖꓳ ꓡꓱ ꓠꓬꓲ ꓣꓳ ꓐꓱ ꓶ ꓟꓲ ꓠꓯ ꓞꓳ ꓤ ꓐꓱ ꓶ ꓮꓸ ꓓꓲ ꓒꓵꓽˍ ꓟ ꓠꓬ ꓬꓰ-ꓢꓴ ꓔꓯ ꓜꓽ ꓢꓴ ꓮꓽ ꓙꓵ ꓠꓬ ꓢꓯꓼ ꓟꓬ ꓝꓸ ꓟꓶˍ ꓡꓳ꓿ ꓶꓼ ꓓꓳ ꓫꓱꓹ ꓓꓳ ꓐꓯ ꓘꓶ ꓕꓱ ꓟ ꓔꓯ ꓘꓳ ꓣꓴ ꓢꓴ ꓮꓽ ꓙꓵ ꓥ ꓐꓰ ꓢꓯꓼ ꓟꓬ ꓝꓸ ꓟꓶ ꓓꓴ ꓥ꓿ ꓶꓼ ꓓꓳ ꓫꓱꓹ ꓓꓳ ꓠꓬ ꓬꓰ-ꓢꓴ ꓐꓯ ꓘꓶ꓾ ꓬꓰ-ꓢꓴ ꓠꓬ ꓪꓴ-ꓢ ꓬꓲ ꓐꓯ ꓘꓶ꓾ ꓬꓰ-ꓢꓴˍ ꓐꓰ ꓪꓴ-ꓢ ꓠꓬ ꓬꓲ ꓕꓲ ꓟ ꓡꓰ ꓥ ꓢꓲ ꓠꓲ ꓮꓽ ꓙꓵ ꓡꓱꓸ ꓠꓬ ꓢꓲꓽ ꓫꓬ ꓕꓳ ꓶ ꓕꓱ ꓕꓲ ꓑꓶ ꓟ ꓔꓯ ꓜꓽ ꓠꓹ ꓟ ꓣꓳ ꓚꓬꓸ ꓓꓴ ꓟ ꓥꓳ꓿ ꓢꓲꓽ ꓫꓬ ꓕꓳ ꓶ ꓜꓽ ꓐꓱ ꓫꓵꓽ ꓥ꓿ ꓮ ꓠꓱ ꓟꓲ ꓠꓱ ꓟꓽ ꓢꓷꓸ ꓔ ꓕꓽ ꓠꓽ ꓢꓲ ꓒꓽ ꓘꓶꓽ ꓫꓵꓽ ꓑ ꓑ ꓜꓽ ꓟ ꓔꓯ ꓐꓯ ꓗꓹ ꓠꓬ ꓪꓴꓸ ꓡꓰ ꓠꓽ ꓟꓽ ꓥ꓿ ꓢꓲ ꓒꓽ ꓘꓶꓽ ꓫꓵꓽ ꓑ ꓑ ꓜꓽ ꓟ ꓠꓬ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓬꓲ ꓟꓸ ꓔ ꓥ꓿ ꓢꓯꓼ ꓟꓬ ꓟꓶ ꓠꓹ ꓟ ꓑ ꓑ ꓜꓽ ꓟꓽ ꓐꓯˍ꓿ ꓕꓱ ꓗꓪ ꓢꓯꓼ ꓟꓬ ꓟꓶ ꓠꓹ ꓟ ꓥꓪ ꓧꓪꓽ ꓓꓳ ꓥꓪ ꓫꓵꓽ ꓓꓳ ꓐꓯˍ ꓟ ꓠꓽ ꓬꓲ ꓐꓯ ꓘꓶꓽ ꓔꓯ ꓒꓵꓽ ꓛꓳ ꓢꓲ ꓬꓲꓻ ꓙꓰ ꓠꓲꓹ ꓟ ꓡꓶꓸ ꓙꓰ ꓐꓯˍ ꓟ ꓬꓲ ꓟꓸ ꓟꓲꓽ ꓥ꓿ ꓪꓴꓸ ꓟ ꓠꓬꓲꓽ ꓟ ꓢ ꓟ ꓕꓲ ꓟ ꓬꓰ-ꓢꓴ ꓠꓬ ꓣꓳ ꓐꓱ ꓶ ꓮꓸ ꓓꓲꓽ ꓣꓳ ꓚꓲˍ ꓟ ꓮꓸ ꓣꓳ ꓡꓳꓸ ꓒ ꓡꓰ ꓐꓰ ꓗꓹ ꓡꓳ ꓙꓳ꓿ ꓬꓳ-ꓦ ꓕꓳ ꓶ 10 ꓕꓱ 11 ꓝꓲꓸ ꓗꓪ ꓥꓪ ꓠꓽ ꓙꓲˍ ꓟ ꓮꓸ ꓣꓳ ꓡꓳꓸ ꓒ ꓥ ꓡꓳ꓿ ꓥꓪ ꓠꓬ ꓮꓸ ꓣꓳ ꓡꓳꓸ ꓒ ꓥ ꓢꓲ ꓙꓲˍ ꓟ ꓮꓸ ꓣꓳ ꓡꓳꓸ ꓒ ꓥ ꓟ ꓐꓰ ꓕꓲ ꓡꓰ ꓮꓸ ꓣꓳ ꓐꓱ ꓶ ꓢꓯꓼ ꓟꓬ ꓖꓶ ꓗꓷˍ ꓡꓳ꓿ ꓮꓸ ꓣꓳ ꓐꓱ ꓶ ꓫꓵꓻ ꓗꓪ ꓛꓲ ꓠꓲꓹ ꓠꓵ ꓢꓲ ꓣꓳ ꓔꓯ ꓡꓳꓸ ꓙ ꓕꓯˍ ꓥ ꓐꓯˍ ꓟ ꓬꓲ ꓟꓸ ꓟꓲꓽ ꓥ ꓡꓳ꓿ ꓬꓲꓼ ꓤ ꓬꓲꓼ ꓤ ꓐꓴ ꓬꓰ-ꓢꓴ ꓣꓳ ꓔꓯ ꓡꓳꓸ ꓙ ꓔꓬ ꓟ ꓠꓬ ꓟꓴꓽ ꓖꓪ ꓕꓳ ꓶ 23 ꓕꓱ ꓤ ꓠꓱ ꓐꓴ ꓮꓽ ꓘꓶꓹ ꓟꓯꓻ ꓟ ꓠꓬ ꓬꓲꓻ ꓧꓳꓽ ꓧꓪꓽ ꓠꓬ ꓮꓸ ꓣꓳ ꓡꓳꓸ ꓢꓴˍ ꓡꓰ ꓐꓰ ꓥꓪ ꓔꓯ ꓡꓳꓸ ꓙ ꓢꓴ ꓥ ꓡꓳ꓿ ꓥꓪ ꓠꓬ ꓮꓸ ꓫꓵ ꓗꓪˍ ꓟꓲ ꓟꓽ ꓡꓳꓽ ꓟꓽ ꓗꓷ ꓡꓰ ꓫꓵꓸ ꓠꓲꓹ ꓛꓵꓽ ꓟꓲ ꓗꓪ ꓬꓲ ꓥꓪ ꓔꓯ ꓔꓬ ꓝꓲ ꓢꓲ ꓢꓲ ꓡꓲ ꓟ ꓬꓲꓻ ꓐꓱ ꓘꓶꓽ ꓗꓪ ꓬꓲ ꓥꓪ ꓔꓯ ꓬꓲꓼ ꓔ ꓝꓲˍ ꓡꓳ ꓐꓯˍ ꓕꓯ ꓪꓴ-ꓢ ꓠꓬ ꓠꓴˍ ꓐꓰ ꓥꓪ ꓔꓯ ꓮꓸ ꓣꓳ ꓡꓳꓸ ꓒ ꓠꓽ ꓣꓳ ꓠꓽ ꓮꓸ ꓣꓳ ꓠꓽ ꓟꓽ ꓡꓳꓸ ꓠꓬꓲ ꓫꓬꓼ ꓠꓬ ꓮꓽ ꓘꓶꓸ ꓟꓽ ꓢꓷꓸ ꓔ꓿ ꓮ ꓣꓳ ꓡꓳꓸˍ ꓟ ꓠꓬ ꓟꓴꓽ ꓡꓳ ꓡꓰ ꓡꓳꓸ ꓛꓲ ꓢ ꓘꓪ ꓡꓰ ꓡꓳꓸ ꓛꓲ ꓮꓸ ꓔꓳꓸ ꓤ ꓝꓲ ꓢꓲ ꓠꓲ ꓮ ꓣꓳ ꓟ ꓕꓲ ꓗꓪ ꓡꓳꓸ ꓔꓬ ꓝꓲ ꓢꓲ ꓠꓲ ꓧꓪꓸ ꓛꓲ ꓛꓲ ꓐꓰ ꓕꓱ ꓡꓱ ꓕꓲ ꓦꓬꓼ ꓟꓶ ꓕꓲ ꓡꓯꓼ ꓑ ꓡꓯꓽ ꓘꓳ ꓢꓲ ꓕꓱ ꓡꓱ ꓡꓳꓸ ꓔꓳ ꓫꓵꓽ꓿ ꓮ ꓣꓳ ꓔꓯ ꓠꓬ ꓕꓱ ꓡꓱ ꓗꓪꓽ ꓫꓵꓽ ꓠ ꓔ ꓮ ꓣꓳ ꓠꓽ ꓕꓱ ꓗꓪ ꓙꓳ ꓠꓲ ꓞꓲ ꓐꓳ ꓶˍ ꓖꓶ ꓠꓬ ꓢꓶꓽˍ ꓟ ꓟꓳꓻ ꓚꓰꓼ ꓣꓳ ꓥ ꓟꓽ ꓥ ꓖꓶ ꓟꓽ ꓢꓲ ꓣꓳ ꓖ ꓣꓳ ꓟꓽ ꓦꓵ ꓠꓬꓲ ꓫꓬ ꓥ꓿ ꓕꓲ ꓟ ꓦꓵ ꓡꓯꓼ ꓖꓶ ꓗꓪ ꓬꓲ ꓛꓲ ꓒꓯꓹ ꓘꓱꓹ ꓡꓯꓼ ꓖꓶ ꓮ ꓟꓶ ꓕꓲ ꓟ ꓖꓶ ꓗꓪ ꓦꓵ ꓡꓰ ꓘꓴˍ ꓙꓳ꓿ ꓬꓲ ꓙ ꓟꓳ ꓟꓽ ꓕꓲ ꓫꓵꓽ ꓟꓽ ꓕꓲ ꓔꓶꓽ ꓟ ꓣꓳ ꓥ ꓣꓳ꓿ ꓖꓳ ꓡꓱ ꓥ ꓟ ꓑꓶꓸ ꓓꓴ ꓮ ꓣꓳ ꓟꓽ ꓕꓲ ꓟ ꓔꓯ ꓡꓳꓸ ꓙ ꓠꓹ ꓟ ꓠꓬ ꓮꓽ ꓘꓶꓹ ꓢꓯꓼ ꓩꓴ ꓦꓬꓼ ꓓꓴ ꓟ ꓥ ꓪ꓿ ꓢꓲ ꓒꓽ ꓠꓬ ꓟꓽ ꓬꓲꓼ ꓟꓶ ꓟꓶ ꓟꓽ ꓬꓲꓼ ꓔ ꓔ ꓮ ꓣꓳ ꓔꓯˍ ꓡꓰ ꓐꓰ ꓠꓴˍ ꓐꓰ ꓥꓪ ꓔꓯ ꓡꓳꓸ ꓙ ꓢꓴ ꓬꓰ-ꓢꓴ ꓕꓱ ꓟ ꓠꓽ ꓠꓲ ꓪꓴ-ꓢ ꓙꓽ ꓔꓲ ꓬꓰ-ꓢꓴ ꓠꓬ ꓣꓳ ꓐꓱ ꓶ ꓢꓯꓼ ꓟꓬ ꓬꓲ ꓛꓲ ꓢꓯꓼ ꓟꓬ ꓖꓶ ꓗꓷ ꓟ ꓡꓰ ꓟꓽ ꓞꓲ ꓣꓳ ꓔꓯ ꓡꓳꓸ ꓙ ꓔ ꓙ ꓢꓴ ꓥ ꓪ ꓐꓯ ꓓꓴ ꓟ ꓥꓪ ꓠꓬ ꓮ ꓣꓳ ꓡꓳꓸ ꓒ ꓡꓰ ꓐꓰ ꓠꓴ ꓪꓽ ꓔꓯ ꓡꓳꓸ ꓙ ꓢꓴ ꓥ꓾ ꓮ ꓣꓳ ꓐꓱ ꓶ ꓢꓯꓼ ꓟꓬ ꓖꓶ ꓗꓪ ꓛꓲ ꓡꓳꓸ ꓙ ꓢꓴ ꓥ ꓐꓯˍ ꓟ ꓢ ꓘꓶꓽ ꓕꓲ ꓘꓶꓽ ꓠꓬ ꓬꓰ-ꓢꓴ ꓠꓬ ꓣꓳ ꓮ ꓣꓳ ꓡꓳꓸ ꓒ ꓣꓳ ꓔꓯ ꓡꓳꓸ ꓙ ꓢꓴ ꓔ ꓙ ꓢꓴ ꓟ-ꓕꓲ 10 ꓕꓱ 30 ꓝꓲꓸ ꓗꓪ ꓐꓯ ꓕꓯ ꓠꓬ ꓪꓴꓸ ꓞꓱꓹ ꓮꓽ ꓙꓵ ꓔꓯˍ ꓟꓲ ꓮ ꓟꓬ ꓚꓱꓹ ꓙꓳˍ ꓟ ꓮꓽ ꓙꓵ ꓵ ꓔꓳ ꓙꓳ꓿ ꓖꓳ ꓡꓱ ꓠꓬꓲ ꓠꓴ ꓪꓽ ꓕꓽ ꓙꓳ ꓙꓳ꓿ ꓜꓽ ꓟꓶ ꓛꓬ ꓡꓯ ꓠꓬꓹ ꓛꓬ ꓡꓯ ꓥ ꓟꓲ ꓮꓽ ꓘꓶꓸ ꓟꓽ ꓒꓵ꓿ ꓖꓳ ꓡꓱ ꓖꓶ ꓪꓴ-ꓢ ꓕꓲ ꓟ ꓡꓰ ꓟꓽ ꓙꓳ ꓔꓯ ꓢꓷꓸ ꓔ ꓥ ꓙꓳ꓿ ꓠꓴ ꓪꓽ ꓙꓵꓽ ꓔꓯ ꓥ ꓠꓬ ꓪꓴꓸ ꓞꓱꓻ ꓮꓽ ꓙꓵ ꓔꓯ ꓵ ꓔ ꓙꓳ꓿ ꓪꓴꓸ ꓞꓱꓻ ꓮꓽ ꓙꓵ ꓵ ꓔ ꓐꓯˍ ꓟ ꓠꓬ ꓠꓴ ꓔꓯ ꓠꓬ ꓐꓲ ꓐꓲ ꓜꓲꓽ ꓜꓲ ꓠꓬꓲ ꓒ ꓐꓲ ꓒ ꓜꓲ ꓗꓪꓽ ꓫꓵꓽ ꓠꓬꓲ ꓙ ꓡꓳꓸ ꓙ ꓔꓬ ꓥꓳ ꓐꓯˍ ꓟ ꓬꓲ ꓟꓸ ꓟꓲ ꓥ ꓪ꓿ ꓪꓽ ꓟ ꓢ ꓘꓶ ꓡꓲ ꓘꓶ ꓕꓲ ꓘꓶ ꓗꓪ ꓠꓬ ꓣꓳ ꓐꓱ ꓶ ꓟꓴꓽ ꓗꓪ ꓙ ꓖꓴˍ ꓐꓰ ꓟꓴꓽ ꓗꓪ ꓗꓹ ꓘꓶ ꓥ ꓡꓳ꓿ ꓬꓰ-ꓢꓴ ꓕꓱ ꓕꓲ ꓣꓳ ꓟ ꓠꓬ ꓣꓳ ꓐꓱ ꓶ ꓟꓴꓽ ꓗꓪ ꓙꓰ ꓠꓹ ꓟ ꓙ ꓖꓴˍ ꓐꓰ ꓟꓴꓽ ꓗꓪ ꓗꓹ ꓘꓶ ꓗꓪ ꓓꓵꓽ ꓠꓹ ꓟ ꓗꓹ ꓘꓶ ꓒꓲꓼ ꓥ ꓪ꓿ ꓐꓯ ꓠꓴ ꓟ ꓕꓱ ꓟ ꓠꓬ ꓬꓳ-ꓦ ꓕꓳ ꓶ 14 ꓕꓱ 6 ꓝꓲꓸ ꓗꓪ ꓠꓬ ꓥꓪ ꓠꓽ ꓙ ꓖꓴ ꓐꓰ ꓔꓱꓹˍ ꓟ ꓐꓰ ꓙ ꓖꓴˍ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓐꓰ ꓐꓳ ꓔ ꓡꓳ꓿ ꓬꓳ-ꓦ ꓕꓳ ꓶ 10 ꓕꓱ 9 ꓝꓲꓸ ꓠꓯꓸꓼ ꓗꓪ ꓥꓪ ꓠꓽ ꓮ ꓣꓳ ꓗꓹ ꓘꓶꓽ ꓥꓳ꓿ ꓥꓪ ꓗꓪ ꓐꓰ ꓓꓵꓽ ꓡ ꓟ ꓟꓽ ꓥ ꓠꓬ ꓬꓲ ꓐꓽ ꓢꓲ ꓗꓪ ꓐꓰ ꓚꓬꓹ ꓓꓯ ꓡ ꓟ ꓠꓬ ꓒꓬꓹ ꓤ ꓢꓴˍ ꓐꓰ ꓘꓴꓽ ꓤ ꓢꓴ ꓥ ꓙꓳ꓿ ꓖꓳ ꓡꓱ ꓥ ꓟ ꓑꓶꓸ ꓓꓴ ꓬꓰ-ꓢꓴ ꓕꓱ ꓕꓲ ꓟ ꓟ ꓬꓲ ꓘꓴꓽ ꓗꓪ ꓐꓰ ꓡꓰ ꓓꓵꓽ ꓡ ꓠ ꓔꓳꓸ ꓫꓵꓽ ꓬꓲ ꓟꓸ ꓟꓲꓽ ꓟ ꓕꓱ ꓡꓱ ꓙꓳ ꓐꓷ꓿ ꓪꓰ ꓠꓬꓲ ꓬꓰ-ꓢꓴ ꓠꓬ ꓟꓴꓽ ꓗꓪ ꓙꓰ ꓠꓹ ꓟ ꓙ ꓖꓴ ꓗꓹ ꓘꓶꓽ ꓬꓰ-ꓢꓴ ꓗꓪ ꓝꓲ ꓓꓴ ꓕꓳ ꓶ 4 ꓕꓱ 12 ꓝꓲꓸ ꓗꓪ ꓠꓱꓸ ꓟꓴꓽ ꓗꓪ ꓠꓯꓸ ꓗꓪ ꓞꓳ ꓤ ꓗꓳ ꓡꓳ ꓗꓪ ꓣꓳ ꓔꓯ ꓢꓯꓼ ꓟꓬ ꓝꓸ ꓠꓹ ꓟ ꓠꓬ ꓬꓰ-ꓢꓴ ꓬꓲ ꓟꓲ ꓕꓲ ꓟꓬꓽ ꓡꓰ ꓙꓳˍ ꓥ꓿ ꓠꓱꓸ ꓐꓯꓼ ꓟꓲ ꓟꓽ ꓙꓳˍ ꓐꓰ ꓣꓳ ꓔꓯ ꓕꓱ ꓡꓱ ꓐꓯ ꓖꓶ ꓡ ꓪ꓿ ꓖꓳ ꓡꓱ ꓥ ꓟ ꓑꓶꓸ ꓓꓴ ꓬꓰ-ꓢꓴ ꓠꓬ ꓣꓳ ꓐꓱ ꓶ ꓙꓲ ꓒꓲꓼ ꓙꓲ ꓙ ꓖꓴ ꓮ ꓟꓶ ꓟꓸ ꓒꓬꓽ ꓢꓴ ꓠꓲ ꓐꓯ ꓥꓳ ꓐꓯ ꓠꓬ ꓮ ꓡꓲ ꓐꓯˍ ꓡ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡꓰꓳ꓿ ꓣꓳ ꓠꓬ ꓡꓯꓼ ꓓꓵꓽ ꓫꓸ ꓢꓲ ꓠꓲ ꓕꓱ ꓡꓱ ꓦꓴꓽ ꓠꓬꓹ ꓔꓯꓹ ꓕꓲ ꓖꓼ ꓥꓳ꓿ ꓮ ꓡꓲ ꓖꓶ ꓟꓴꓽ ꓗꓪ ꓡ ꓛꓲˍ ꓥꓳ꓿ ꓦꓲ ꓘꓪ ꓙꓲ ꓖꓶ ꓙꓲ ꓔꓬ ꓥꓳ꓿ ꓪꓽ ꓘꓴ ꓦꓬꓼ ꓡ ꓖꓰ ꓟꓽ ꓛꓵ꓾ ꓟꓸ ꓟꓲ ꓶ ꓢꓳ ꓟꓽ ꓛꓵ꓾ ꓕꓱ ꓡꓱ ꓙꓵꓻ ꓠꓬꓹ ꓕꓽ ꓓꓳꓽˍ ꓥꓳ ꓐꓰ ꓐꓯ ꓗꓹ ꓠꓬꓹ ꓫꓵˍ ꓟꓲ ꓕꓲ ꓐꓱ ꓓꓳ ꓡ ꓗꓴ ꓥ꓿ ꓬꓰ-ꓢꓴ ꓠꓲꓹ ꓡꓰ ꓡꓯꓼ ꓓꓵꓽ ꓫꓸ ꓢꓲ ꓦꓴꓽ ꓠꓬꓹ ꓟꓽ ꓐꓯˍ꓿ ꓙꓵꓻ ꓠꓲꓹ ꓠꓬ ꓬꓰ ꓓꓳ ꓡ ꓟ ꓟꓲꓽ ꓟꓽ ꓙꓳˍ ꓕꓯ ꓠꓬ ꓫꓵꓻ ꓞꓹ ꓟ ꓥ ꓟ ꓠꓴ ꓢꓷꓸ ꓠꓲꓹ ꓟꓽ ꓫꓸ ꓡ꓿ ꓠꓲꓽ ꓥ ꓟꓲ ꓖꓶ ꓡ ꓢꓲ ꓠꓲ ꓟꓵꓽ ꓡꓱꓼ ꓜꓴ ꓐꓬꓽ ꓗꓪ ꓙꓵꓻ ꓢꓲ ꓠꓲ ꓬꓰ-ꓢꓴ ꓟꓲꓽ ꓙꓬ ꓗꓪ ꓠ-ꓢ-ꓡꓱ ꓢꓴ ꓬꓰ-ꓢꓴ ꓪꓴ-ꓢ ꓬꓰˍ ꓐꓰ ꓥꓪ ꓠꓴꓽ ꓔꓯ ꓕꓽ ꓫꓸ ꓙꓵ ꓝꓲ ꓡꓯ꓾ ꓥꓪ ꓠꓴꓽ ꓬꓲ ꓙꓵꓹ ꓟꓽ ꓛꓵꓸ ꓢꓰꓽ ꓐꓰ ꓖꓶ ꓬꓲꓼ ꓡ ꓡꓳ꓾ ꓓꓰꓽ ꓡ ꓡꓳ꓿ ꓠꓲꓽˍ ꓟꓲ ꓙꓳ ꓢꓲ ꓪꓴ-ꓢ ꓜꓽ ꓥ ꓟ ꓔꓯ ꓙꓵꓽˍ ꓡꓳ꓿ ꓬꓰ ꓓꓳ ꓡ ꓟ ꓟꓲꓽ ꓟꓽ ꓙꓳˍ꓿ ꓬ-ꓗꓴ ꓡꓰ ꓐꓯˍ ꓟ ꓠꓬ ꓬꓰ ꓓꓳ ꓙꓵꓻ ꓠꓲꓹ ꓙꓳˍ ꓠꓬ ꓝꓸ ꓞꓹ ꓠꓹ ꓟ ꓟꓬꓱꓽ ꓐꓬꓱꓽ ꓘꓶꓽ ꓙꓳ ꓠ ꓔ ꓥ꓿ ꓙꓵꓻ ꓠꓲꓹ ꓙꓳˍ ꓠꓬ ꓬꓰ ꓠ ꓗꓹ꓿ ꓠꓬꓲꓸ ꓟꓲ ꓔꓯ ꓥꓳꓽ ꓕꓲ ꓟ ꓓꓵꓽ ꓙꓽ ꓠꓬ ꓕꓲ ꓐꓹ ꓗꓳ ꓐꓹ ꓖꓳ ꓖꓳ ꓛꓲ ꓒꓯꓹ ꓗꓳꓽ ꓜꓱ ꓗꓽ ꓡꓳˍ ꓗꓪ ꓙꓰˍ ꓟ ꓙ ꓖꓴ ꓠꓯꓸꓼ ꓗꓪ ꓣꓳ ꓓꓵꓽ ꓙꓽ ꓔꓯ ꓥꓪ ꓠꓽ ꓕꓲ ꓗꓪ ꓔꓬ ꓢꓲ ꓠꓲ ꓗꓽ ꓡꓳˍ ꓗꓪ ꓗꓳ ꓐꓽ ꓗꓪ ꓙꓲ ꓘꓴꓽ ꓗꓪ ꓛꓲˍ ꓥꓳ ꓐꓰ ꓠꓴ ꓕꓱ ꓡꓱ ꓙꓲ ꓔꓬ ꓟꓲ ꓠꓴ ꓡꓱꓸ ꓟꓽ ꓡꓱ ꓕꓽ ꓮꓸ ꓕꓽ ꓕꓲ ꓞꓲꓼ ꓙꓲ ꓔꓬ ꓟꓲ ꓮꓽ ꓔꓳ ꓙꓲˍ ꓥꓳ ꓡꓯ ꓗꓳ ꓐꓽ ꓙꓲ ꓟꓽ ꓠ ꓛꓲ ꓟꓽ ꓠ ꓫꓵꓽ ꓥꓳ꓿ ꓖꓳ ꓡꓱ ꓥ ꓟꓲ ꓮ ꓟꓶ ꓠꓬ ꓔꓽ ꓖꓴ ꓟ ꓬꓲ ꓫꓵꓽ ꓞꓳ ꓤ ꓚ ꓓꓴ ꓟ ꓫꓬꓹ ꓦ ꓐꓶ ꓠꓲ ꓮ ꓟꓶ ꓠꓽ ꓠꓲ ꓙꓲ ꓓ ꓪ ꓗꓹ ꓘꓶꓽ ꓟ ꓒꓴ ꓔ ꓪ ꓙꓲ ꓓꓳ ꓗꓳ ꓐꓽ ꓗꓪ ꓙꓲ ꓠꓲ ꓫꓵꓻ ꓢꓴ ꓐꓯ ꓓ ꓠꓴ ꓡꓲ ꓢꓯꓼ ꓕꓵꓼ ꓢꓲ ꓛꓲ ꓖ ꓖ ꓛꓲ ꓢꓯꓼ ꓕꓵꓼ ꓢꓲ ꓬꓯꓼ ꓢ ꓤ ꓘꓳ ꓢꓲ ꓠꓲ ꓙꓲ ꓠ ꓔ ꓗꓳ ꓐꓽ ꓛꓲ ꓕꓯ ꓖꓳ ꓗꓽ ꓡꓳ ꓛꓲ ꓪ ꓙꓲ ꓘꓴꓽ ꓛꓲ ꓣꓳ ꓟꓽ ꓥ ꓡ꓿ ꓠꓬꓲꓸ ꓟꓲ ꓬꓰ-ꓢꓴ ꓠꓬ ꓙ ꓖꓴ ꓥ ꓕꓯ ꓠꓬ ꓬꓰ-ꓢꓴ ꓠꓬ ꓙ ꓖꓴ ꓟ ꓠꓬ ꓙꓲ ꓝꓲꓸ ꓦ ꓖꓴ ꓒꓴ ꓦ ꓖꓴ ꓗꓹ ꓘꓶꓽ ꓒꓴ ꓦ ꓖꓴ ꓡꓯꓼ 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 ꓐꓯ ꓕꓯ ꓥ ꓠꓽ ꓦꓲ ꓘꓪ ꓠꓬꓽ ꓢꓲ ꓠꓲ ꓙꓵꓻ ꓠꓬꓹ ꓕꓲ ꓖ ꓙꓵꓻ ꓕꓲ ꓖ ꓙꓵꓻ ꓕꓲ ꓖ ꓡꓳˍ ꓥꓳ ꓐꓯ ꓠꓬ ꓮ ꓕꓽ ꓡꓰ ꓟꓴꓽ ꓗꓪ ꓛꓲ ꓟꓽ ꓓ꓿ ꓙꓵꓻ ꓥꓳ ꓐꓯ ꓠꓬ ꓮ ꓡꓲ ꓥ ꓟꓲ ꓬꓰ-ꓢꓴ ꓛꓲ ꓓꓴ ꓗꓪ ꓚ ꓠ ꓔ꓾ ꓬꓰ-ꓢꓴ ꓬꓲ ꓛꓲ ꓓꓴ ꓮ ꓡꓲ ꓖꓬ ꓠꓬ ꓖꓳ ꓡꓱ ꓬꓰ-ꓢꓴ ꓗꓸ ꓠꓯꓸ ꓖꓼ ꓠ ꓗꓹ꓾ ꓬꓰ-ꓢꓴ ꓗꓹ ꓘꓶꓽ ꓗꓪ ꓫꓱꓽ ꓠ ꓗꓹ꓿ ꓬꓳ-ꓦ ꓕꓳ ꓶ 13 ꓕꓱ 15 ꓝꓲ ꓗꓪ ꓐꓯ ꓠꓬ ꓥꓪ ꓠꓴ ꓪꓽ ꓔꓯ ꓔꓯ ꓐꓬꓱꓽ ꓬꓰ ꓟꓳꓸ ꓖꓶ ꓔꓲ ꓥ ꓙꓳ꓿ ꓖꓳ ꓡꓱ ꓠꓬꓲ ꓥꓪ ꓬꓲ ꓡꓰ ꓐꓰ ꓠꓴ ꓬꓰ ꓢꓲ ꓠꓲ ꓥꓪ ꓔꓯ ꓖꓼ ꓡꓯ꓿ ꓒꓲ-ꓡꓲ-ꓒꓲ ꓕꓳ ꓶ 2 ꓕꓱ 5 ꓝꓲ ꓗꓪ ꓠꓬ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓟꓲ ꓓꓯꓹ ꓝꓲ ꓐꓯ ꓓꓯ ꓠꓬ ꓬꓰ-ꓢꓴ ꓬꓲ ꓫꓱꓹ ꓬꓰ-ꓢꓴ ꓬꓲ ꓫꓱꓽ ꓗꓷ ꓟ ꓡꓰ ꓐꓰ ꓠꓬꓲꓸ ꓟꓲ ꓧꓪꓽ ꓖꓳ ꓓꓱ ꓕꓱ ꓟ ꓢꓯꓸ ꓔꓯ ꓕꓯ ꓞꓳ ꓙꓳ꓿ ꓬꓰ-ꓢꓴ ꓬꓲ ꓠꓲꓹ ꓟ ꓙꓲˍ ꓡꓰ ꓐꓰ ꓣꓳ ꓠꓲꓹ ꓟ ꓙꓲ ꓐꓯˍ ꓟ ꓬꓲ ꓟꓸ ꓟꓲ ꓥ ꓕꓱ ꓗꓪ ꓥ ꓪ꓿ ꓳꓸ ꓟ ꓠꓬ ꓬꓰ-ꓢꓴ ꓙ ꓖꓴ ꓗꓪ ꓫꓱꓽ ꓔꓬ ꓟ ꓥ ꓪ꓿ ꓙꓵꓻ ꓠꓲꓹ ꓗꓪ ꓐꓰ ꓬꓰ ꓓꓳ ꓡ ꓟ ꓟꓲ꓾ ꓕꓳꓹ ꓓꓳ ꓡ ꓟ ꓟꓲ꓾ ꓡꓶꓸ ꓓꓳ ꓡ ꓟ ꓟꓲ꓾ ꓘꓶꓸ ꓕꓯ ꓬꓰ-ꓢꓴ ꓔꓯ ꓟꓽ ꓙꓵꓻ ꓕꓯ ꓮ ꓟꓬ ꓫꓵꓽ ꓙꓳˍ ꓡ꓿ ꓮ ꓟꓶ ꓬꓰ-ꓢꓴ ꓔꓯ ꓦ ꓡꓱ ꓗꓷ ꓠꓬ ꓖꓳ ꓟꓬ ꓫꓵꓽ ꓟ ꓮ ꓟꓬ ꓫꓵꓽ ꓒꓲꓼ ꓬꓰˍ ꓡ꓿ ꓮ ꓟꓶ ꓙꓳˍ ꓓꓻ ꓟ ꓮ ꓟꓬ ꓫꓵꓽ ꓙꓳˍ ꓡ ꓐꓯ ꓓꓴ ꓟ ꓟꓲ ꓣꓳ ꓚꓲꓸ ꓚ ꓠ ꓔꓳꓸ ꓫꓵꓽ ꓥ꓿ ꓥꓪ ꓠꓽ ꓧꓶꓸ ꓕꓯ ꓜꓽ ꓖꓴ ꓜꓽ ꓡꓯꓸ ꓦꓬꓼ ꓠꓬꓲ ꓗꓪ ꓬꓰ-ꓢꓴ ꓔꓯ ꓙꓲ ꓙꓲ ꓟꓽ ꓢꓷꓸ ꓔ ꓕꓯ ꓥꓪ ꓫꓱꓽ ꓠꓬ ꓕꓲ ꓗꓹ ꓥꓪ ꓠꓲꓽ ꓟ ꓠꓬ ꓕꓱ ꓡꓱ ꓓꓵꓽ ꓙ꓿ ꓮ ꓟꓶ ꓥꓪ ꓬꓰ-ꓢꓴ ꓔꓯ ꓢꓷꓸ ꓡꓰ ꓕꓯ ꓠꓬ ꓖꓳ ꓟ ꓠꓽ ꓣꓳ ꓐꓰ ꓠꓴ ꓠꓯꓸꓼ ꓗꓪ ꓕꓱ ꓡꓱ ꓐꓯ ꓓꓴ ꓙꓳˍ ꓥꓳ ꓐꓯ ꓠꓬ ꓙꓲ ꓔꓬ ꓟ ꓥ ꓫꓵꓽ ꓙ ꓖꓴ ꓟ ꓕꓱ ꓡꓱ ꓙꓲ ꓔꓬ ꓟ ꓮ ꓧꓶꓸ ꓙ ꓖꓴ ꓙꓲ ꓕꓯ ꓠꓬ ꓗꓸ ꓠꓯꓸ ꓢꓲ ꓟ ꓠꓬ ꓙꓳˍ ꓛꓬꓻ ꓦꓲ ꓔ ꓥꓳ ꓡꓯ ꓥ꓿ ꓛꓬꓻ ꓦꓲ ꓔ ꓟꓲꓸ ꓕꓯ ꓙꓰ ꓟꓲꓸ ꓕꓯ ꓬꓲ ꓫꓵꓽ ꓬꓲ ꓫꓵꓽ ꓟꓳꓻ ꓡ ꓬꓲ ꓫꓵꓽ ꓬꓲ ꓫꓵꓽ ꓟꓳꓻ ꓡ ꓕꓱ ꓡꓱ ꓙꓲˍ ꓟ ꓡꓰ ꓐꓰ ꓠꓬꓲꓸ ꓟꓲ ꓦ ꓡꓱ ꓡ ꓗꓸ ꓠꓯꓸ ꓥ ꓟꓲ ꓡ ꓞꓳ ꓡꓵ ꓬꓲ ꓫꓱꓽ ꓟ ꓕꓲ ꓟ ꓗꓸ ꓠꓯꓸ ꓕꓲ ꓟ ꓡꓳ ꓦꓲ ꓠꓲꓹ ꓟ ꓩꓴˍ ꓟ ꓡꓳ ꓦꓲ ꓟꓽ ꓖꓽ ꓖꓶˍ ꓟ ꓡꓳ ꓦꓲ ꓠꓲꓹ ꓟ ꓖꓳꓼˍ ꓟ ꓡꓳ ꓦꓲ ꓗꓶꓸˍ ꓟ ꓡꓳ ꓦꓲ ꓕꓱ ꓕꓽ ꓬꓲ ꓔꓯ ꓟꓽ ꓗꓯꓸ ꓢ ꓗꓯꓸ ꓢ ꓞꓰꓻ ꓓꓰꓽ ꓕꓽ ꓠꓯ ꓣꓳ ꓠꓲꓹ ꓟꓲꓸ ꓕꓯ ꓙꓰ ꓔꓬ ꓟ ꓬꓰ-ꓢꓴ ꓙ ꓖꓴ ꓗꓪ ꓙꓰ ꓔꓬ ꓟ ꓥ ꓪ꓿ ꓢꓲ ꓘꓳꓼ ꓦ ꓡꓱˍ ꓥ ꓟꓲ ꓥꓪꓽ ꓘꓳꓼ ꓦ ꓡꓱˍ ꓥ ꓟꓲ ꓠꓲꓹ ꓟ ꓟ ꓬꓲ ꓫꓱꓽ ꓟ ꓕꓲ ꓫꓵꓽ ꓔꓲ ꓔ ꓕꓲ ꓡꓰ ꓡꓶꓸ ꓑ ꓡ ꓓꓴ ꓟꓽ ꓙꓳ ꓒꓳꓹ ꓡ ꓓꓴ ꓟꓽ ꓙꓳˍ ꓟ ꓐꓯ ꓠꓬ ꓟꓴꓽ ꓗꓪ ꓙ ꓖꓴ ꓟꓽ ꓙꓰ ꓔꓬ꓿ ꓕꓲ ꓗꓪ ꓠꓬꓹ ꓢꓲ ꓙꓵꓻ ꓠꓲꓹ ꓗꓪ ꓐꓰ ꓦ ꓡꓱ ꓔꓬ ꓟ ꓡꓰ ꓐꓰ ꓗꓹ ꓡꓳ꓿ ꓡꓶꓸ ꓓꓳ ꓡ ꓟ ꓠꓲꓹ ꓟ ꓬꓲ ꓫꓵꓽ ꓑꓬꓽ ꓓꓳ ꓡ ꓟ ꓒꓳꓹ ꓓꓳ ꓡ ꓟ ꓟꓽ ꓙꓳˍ ꓕꓯ ꓬꓰ-ꓢꓴ ꓙ ꓖꓴ ꓟꓽ ꓫꓱꓽ ꓕꓱ ꓬꓰ ꓠꓯ ꓬꓰ-ꓢꓴ ꓠꓬ ꓥ ꓗꓸ ꓠꓯꓸ ꓖꓼ ꓡꓯꓼ ꓐꓯˍ ꓟꓲ ꓟꓽ ꓖꓼ ꓔꓬ ꓟ ꓕꓱ ꓡꓱ ꓢꓷꓸ ꓟꓶ ꓓ ꓥ꓿ ꓖꓳ ꓡꓱ ꓠꓬꓲ ꓣꓳ ꓐꓱ ꓶ ꓠꓬ ꓮꓸ ꓓꓲꓽ ꓒꓵꓽˍ ꓟ ꓟꓴꓽ ꓗꓪ ꓗꓹ ꓘꓶꓽˍ ꓐꓰ ꓟꓴꓽ ꓗꓪ ꓙ ꓖꓴ ꓥ꓿ ꓬꓰ-ꓢꓴ ꓡꓰ ꓝꓲꓸ ꓗꓷ ꓡ ꓕꓲ ꓙꓵꓹ ꓟ ꓠꓬ ꓙꓰ ꓠꓲꓹ ꓫꓵˍ ꓟꓲ ꓙꓰ ꓗꓪ ꓟꓽ ꓓ꓿ ꓖꓳ ꓡꓱ ꓠꓬꓲ ꓦꓬꓼ ꓙꓳ ꓠꓬꓲ ꓙꓳˍ ꓕꓯ ꓢꓯꓸ ꓔꓬ ꓕꓯ ꓣꓳ ꓠꓬ ꓬꓰ-ꓢꓴ ꓗꓹ ꓘꓶꓽ ꓒꓴ ꓔ ꓟ ꓬꓰ-ꓢꓴ ꓙ ꓖꓴ ꓝꓲꓸ ꓔ ꓟ ꓘꓴꓽ ꓜꓱꓻ ꓗꓳ ꓔ ꓟ ꓕꓱ ꓟ ꓔꓯ ꓣꓳ ꓠꓬ ꓠꓲꓹ ꓪꓴꓽ ꓪꓴꓽˍ ꓡꓰ ꓟꓲ ꓙꓬ ꓢꓲ ꓙꓰ ꓡꓯ ꓐꓰ ꓡꓲ ꓘꓶꓽ ꓕꓲ ꓗꓪ ꓥ꓿ ꓬꓰ-ꓢꓴ ꓠꓬ ꓣꓳ ꓐꓱ ꓶ ꓮꓸ ꓓꓲ ꓒꓵꓽˍ ꓟ ꓥ ꓡꓳ ꓐꓯˍ ꓟ ꓗꓪ ꓐꓰ ꓥꓪꓽ ꓟ ꓕꓲ ꓟ ꓠꓬ ꓣꓳ ꓐꓱ ꓶ ꓫꓸ ꓕꓱ ꓙ ꓢꓴ 1 ꓬꓳ-ꓦ ꓕꓳ ꓶ 2 ꓕꓱ 1 ꓝꓲꓸ ꓗꓪ ꓣꓳ ꓐꓱ ꓶ ꓖꓶ ꓬꓲꓼ ꓙ ꓢꓴ ꓜꓲꓽ ꓟꓴꓽ ꓬꓰ-ꓢꓴ ꓕꓲ ꓣꓳ ꓔꓬ ꓠꓬꓲ ꓠꓲꓹ ꓪꓴꓽ ꓓꓴ ꓙꓳˍ ꓡꓳ꓿ ꓮ ꓕꓯ ꓠꓬ ꓔꓲ ꓗꓪ ꓦꓲ-ꓐꓬꓱ 8 ꓕꓱ 6 ꓝꓲꓸ ꓗꓪ ꓠꓬ ꓘꓶꓽ ꓫꓵꓽ ꓫꓵꓽ ꓗꓪ ꓜꓲꓽ ꓟꓴꓽ ꓠꓬ ꓬꓰ-ꓢꓴ ꓙꓲ-ꓢꓴ ꓥ ꓢꓲ ꓮꓸ ꓓꓲꓽ ꓪꓴꓽˍ ꓟ ꓜꓲꓽ ꓟꓴꓽ ꓓꓽ ꓟ ꓠꓬ ꓬꓰ-ꓢꓴ ꓙꓲ-ꓢꓴ ꓥ ꓪ꓿ ꓐꓹ ꓐ ꓕꓲ ꓗꓪ ꓫꓸ ꓕꓱ ꓙ ꓢꓴ ꓮ ꓠꓽ ꓠꓴ ꓮꓽ ꓙꓳ ꓣꓳ ꓦꓲ ꓗꓪ ꓙꓰˍ ꓕꓽ ꓬꓲ ꓥꓳꓽ ꓟꓽ ꓢꓷꓸ ꓢꓴ ꓐꓱ ꓣꓳ ꓟ ꓕꓲ ꓔꓲ ꓕꓲ ꓣꓳ ꓠꓲ ꓦ ꓡꓱ ꓐꓳ ꓐꓳ ꓔꓳꓸ ꓕꓲ ꓣꓳ ꓠꓲ ꓣꓳ ꓟꓲꓸ ꓕꓯ ꓙꓰ ꓢꓲ ꓠꓲ ꓠꓲꓹ ꓪꓴꓽ ꓪꓴꓽˍ ꓡꓰ ꓕꓱ ꓙ ꓡ ꓕꓽ ꓠꓽ ꓕꓲ ꓗꓪ ꓗꓸ ꓠꓯꓸ ꓢ ꓔꓽ ꓔꓬ ꓢꓴ ꓣꓳ ꓟ ꓮꓸ ꓓꓲꓽ ꓗꓹ ꓛꓲ ꓥ꓿ ꓥꓪ ꓠꓴꓽ ꓖꓼ ꓘꓶꓻ ꓔꓴ ꓚꓳ ꓥ ꓕꓲ ꓫꓵꓽ ꓟ ꓟꓽ ꓥ ꓐꓯ ꓖꓪ ꓟ ꓑ ꓙꓽ ꓑ ꓟꓽ ꓙ ꓠ ꓠꓬꓲ ꓪ ꓚꓬꓹ ꓚꓬꓹ ꓠ ꓔ ꓜꓲꓼ ꓡꓰ ꓜꓲꓼ ꓡꓰ ꓒꓬꓱꓽ ꓡꓰ ꓠꓲ ꓫꓸ ꓔꓳ ꓠꓲ ꓖꓳ ꓡꓱ ꓥ ꓟꓲ ꓣꓳ ꓟꓲꓽ ꓕꓯ ꓗꓪ ꓓꓻ ꓓꓻ ꓔꓳ ꓫꓵꓽ ꓑꓶꓸ ꓑꓶꓸ ꓔꓳ ꓫꓵꓽ ꓪꓴꓽ ꓪꓴꓽ ꓔꓳ ꓫꓵꓽ ꓕꓲ ꓣꓳ ꓟ ꓠꓲ ꓣꓳ ꓔꓯ ꓧꓳꓽ ꓙ ꓢꓲ ꓠꓲ ꓕꓲ ꓟ ꓕꓲ ꓡꓰ ꓥ ꓕꓲ ꓡꓰ ꓥ ꓐꓯ ꓟ ꓕꓽ ꓕꓽ ꓬꓲ ꓠꓹ ꓤ ꓖꓳ ꓢꓯꓼ ꓜꓴ ꓟ ꓖꓶ ꓠꓲ ꓠꓸ ꓑꓳꓹ ꓗꓪ ꓘꓳ ꓐꓯ ꓠ ꓠꓹ ꓫꓵꓽ ꓕꓲ ꓡꓰ ꓔ ꓪꓳ ꓟꓽ ꓥ ꓡ꓿ ꓠꓬꓲꓸ ꓟꓲ ꓟꓲ ꓠꓯ ꓗꓪ ꓟ ꓢꓷꓸ ꓢꓴ ꓓꓻ ꓢꓴ ꓡꓰ ꓧꓳꓽ ꓕꓯ ꓠꓲꓹ ꓟ ꓢ ꓥ꓿ ꓠꓬꓲꓸ ꓟꓲ ꓣꓳ ꓢꓲ ꓒꓽ ꓬꓰ-ꓢꓴ ꓙꓲ-ꓢꓴ ꓠꓬ ꓟꓴꓽ ꓗꓪ ꓟꓲ ꓠꓯ ꓚꓰꓼ ꓢꓴ ꓪꓴ-ꓢ ꓬꓲ ꓤ ꓬꓰ-ꓢꓴ ꓕꓱ ꓟ ꓠꓬ ꓐꓹ ꓐ ꓔꓬ ꓗꓪ ꓫꓸ ꓕꓱ ꓙ ꓢꓴ ꓜꓰꓽ ꓙ ꓢꓴ ꓜꓲꓽ ꓟꓴꓽ ꓐꓯˍ ꓟ ꓠꓬ ꓫꓵꓽ ꓪꓴꓻ ꓙꓳ ꓡꓰ ꓕꓯ ꓠꓬ ꓧꓳꓹ ꓡꓯꓽ ꓘꓳ ꓠ ꓠꓹ ꓟ ꓐꓱ ꓪꓽ ꓡꓯꓽ ꓘꓳ ꓠꓹ ꓟ ꓐꓱ ꓫꓸ ꓕꓱ ꓙ ꓢꓴ ꓜꓰꓽ ꓙ ꓢꓴ ꓥ꓿ ꓕꓲ ꓠꓲꓹ ꓕꓲ ꓪꓺꓼ ꓒꓬꓱꓼ ꓡ ꓠꓹ ꓟ ꓐꓹ ꓐ ꓐꓰ ꓣꓳ ꓕꓲ ꓟꓽ ꓒꓬꓱꓼ ꓡ ꓠꓹ ꓟ ꓬꓲ ꓕꓲ ꓫꓵꓻ ꓗꓪ ꓜꓰꓽ ꓙ ꓢꓴ ꓶꓹ ꓠꓶꓽ ꓡꓰ ꓐꓰ ꓠꓷꓼ ꓙ ꓢꓴ ꓠꓬ ꓬꓰ-ꓢꓴ ꓥ ꓪ꓿ ꓖꓶ ꓬꓲꓼ ꓙ ꓢꓴ ꓤ ꓠꓱ ꓕꓱ ꓟ ꓝꓴꓲ ꓕꓲ ꓡꓰ ꓬꓰꓳ꓿ ꓮ ꓟꓽ ꓛꓲ ꓟꓽ ꓛꓲ ꓐꓹ ꓐ ꓪꓴ-ꓢꓺꓳ꓾ ꓮ ꓟꓶ ꓬꓲ ꓢꓲꓽ ꓫꓬ ꓟ ꓦ ꓡꓰ ꓬꓲ ꓔꓯ ꓬꓲꓼ ꓠꓬꓲꓸ ꓖꓶ ꓡ꓾ ꓬꓲ ꓠꓲꓽ ꓟ ꓡꓶꓸ ꓡ ꓗꓴꓸ ꓥ ꓐꓯ ꓠꓴ ꓟ ꓬꓰ-ꓢꓴ ꓠꓬ ꓣꓳ ꓐꓱ ꓠꓲꓹ ꓞ ꓐꓹ ꓐ ꓔꓯ ꓢ ꓩꓴ ꓙ ꓔꓬ ꓕꓱ ꓙ ꓔꓬ ꓟ ꓥ ꓡꓳ꓿ ꓖꓳ ꓡꓱ ꓠꓬꓲ ꓢꓲꓽ ꓫꓬ ꓟ ꓠꓬ ꓣꓳ ꓔꓯ ꓠꓲꓹ ꓟ ꓗꓪ ꓗꓸ ꓧꓪꓸ ꓫꓵꓽ ꓡ ꓝꓲ꓿ ꓬꓰ-ꓢꓴ ꓠꓬ ꓠꓬꓲ ꓕꓱ ꓙ ꓔꓬ ꓕꓱ ꓡꓱ ꓬꓲꓼ ꓢꓲ ꓣꓳ ꓐꓱ ꓮꓸ ꓓꓲꓽ ꓪꓴꓽˍ ꓟ ꓜꓲꓽ ꓟꓴ ꓬꓰ-ꓢꓴ ꓙꓲ-ꓢꓴ ꓠꓬ ꓣꓳ ꓐꓱ ꓐꓹ ꓐ ꓔꓬ ꓗꓪ ꓖꓶ ꓬꓲꓼ ꓙ ꓢꓴ ꓫꓸ ꓕꓱ ꓙ ꓢꓴ ꓕꓱ ꓟ ꓠꓽ ꓮꓸ ꓓꓲꓽ ꓪꓴꓽˍ ꓟ ꓥ ꓡꓳ꓿ ꓟꓴꓽ ꓗꓪ ꓟꓲ ꓠꓯ ꓚꓰꓼ ꓢꓴ ꓕꓲ ꓣꓳ ꓠꓲ ꓕꓱ ꓙ ꓕꓯ ꓠꓬ ꓣꓳ ꓥ ꓟꓬ ꓮꓸ ꓓꓲꓽ ꓠꓲꓹ ꓪꓴꓽ ꓓꓴ ꓥ ꓐꓰ ꓥꓪ ꓘꓶꓽ ꓕꓱ ꓗꓪ ꓥ꓿ ꓬꓰ-ꓢꓴ ꓠꓬ ꓣꓳ ꓐꓱ ꓮꓸ ꓓꓲꓽ ꓪꓴꓽˍ ꓟ ꓠꓬ ꓮꓸ ꓫꓵ ꓥ ꓡ ꓐꓯ ꓕꓯ ꓠꓬ ꓣꓳ ꓐꓱ ꓪꓴꓸ ꓓꓵ ꓥ ꓢꓰꓽ ꓡꓳ ꓙꓳ꓿ ꓬꓲ-ꓩꓴ-ꓢꓳ ꓕꓳ ꓶ 5 ꓕꓱ 23 ꓝꓲ ꓠꓯꓸꓼ ꓗꓪ ꓘꓴ ꓜꓲ ꓞꓳ ꓪꓴꓸ ꓓꓵ ꓠꓬ ꓙꓵꓻ ꓢꓴ ꓥ ꓡꓳ ꓐꓰ ꓐꓳ ꓔ ꓡꓳ꓿ ꓣꓳ ꓪꓴꓸ ꓓꓵ ꓬꓰ-ꓢꓴ ꓣꓳ ꓠꓬ ꓙꓵꓻ ꓠꓲꓹ ꓗꓪ ꓐꓰ ꓬꓲ ꓔꓯ ꓝꓸ ꓞꓹ ꓢꓲ ꓠꓲ ꓣꓳ ꓠꓬ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥ ꓡꓳ꓿ ꓡꓯꓼ ꓗꓸ ꓡꓯꓼ ꓟꓲ ꓐꓯˍ ꓟ ꓠꓬ ꓪꓴꓸ ꓓꓵ ꓠꓬ ꓮꓽ ꓙꓵ ꓟ ꓢꓯꓼ ꓟꓬ ꓬꓲ ꓚꓰ ꓟ ꓥꓳ꓿ ꓪꓴꓸ ꓓꓵ ꓗꓪ ꓡꓽ ꓛꓳ ꓐꓶ ꓝꓮꓲ ꓠꓬ ꓮ ꓡꓲ ꓖꓶ ꓫꓵꓻ ꓓꓴˍ ꓡꓰ ꓥꓳ꓿ ꓪꓴꓸ ꓓꓵ ꓕꓱ ꓟ ꓪꓴꓸ ꓓꓵ ꓩꓴ ꓠꓬ ꓫꓵꓻ ꓓꓴˍ ꓡꓰ ꓥꓳ꓿ ꓞꓳ ꓗꓳ ꓓꓱꓽ ꓠꓬ ꓮꓽ ꓙꓵ ꓥ꓿ ꓪꓴꓸ ꓓꓵ ꓔꓯ ꓟꓽ ꓝꓸ ꓠꓬ ꓫꓵꓻ ꓓꓴˍ ꓥꓳ꓿ ꓛꓲ ꓒꓯꓹ ꓘꓳꓹ ꓖꓶ ꓢꓯꓸ ꓡ ꓢꓲꓽ ꓥ꓾ ꓦꓲ ꓟ ꓘꓶꓽ ꓖꓶ ꓢꓯꓸ ꓡ ꓢꓲꓽ ꓥ꓾ ꓠꓲꓹ ꓟ ꓡꓰ ꓘꓶꓽ ꓠꓸ ꓢꓲꓽ ꓥ꓿ ꓖꓳ ꓡꓱ ꓥ ꓟꓲ ꓪꓴꓸ ꓠꓶꓸ ꓕꓱ ꓟ ꓔꓯ ꓡꓽ ꓛꓳ ꓡꓳ ꓟ ꓕꓼ ꓐꓶ ꓕꓽ ꓠꓽ ꓢꓯꓸ ꓡ ꓓꓴ ꓠꓽ ꓮꓸ ꓫꓵ ꓡꓰ ꓟꓽ ꓙꓳ ꓪ꓿ ꓣꓳ ꓚꓲˍ ꓟ ꓠꓬ ꓪꓴꓸ ꓓꓵ ꓢꓯꓼ ꓟꓬ ꓬꓲ ꓚꓰ ꓟ ꓠꓬ ꓪꓴꓸ ꓓꓵ ꓥ ꓪ꓿ ꓣꓳ ꓐꓱ ꓪꓴꓸ ꓓꓵ ꓣꓳ ꓐꓱ ꓢꓯꓼ ꓟꓬ ꓠꓬ ꓬꓰ-ꓢꓴ ꓠꓬ ꓣꓳ ꓪꓴꓸ ꓓꓵ ꓐꓰ ꓝꓸ ꓖꓶ ꓡ ꓢꓲ ꓣꓳ ꓠꓬ ꓬꓲ ꓗꓳ ꓓꓱꓽ ꓗꓪ ꓟ ꓡꓯꓼ ꓗꓸ ꓡꓯꓼ ꓟꓲ꓾ ꓡꓯꓼ ꓗꓸ ꓡꓯꓼ ꓟꓲ ꓐꓯˍ ꓟ ꓠꓬ ꓛꓲ ꓒꓯꓹ ꓛꓲ ꓠꓬꓲ ꓡꓯꓼ ꓢꓱꓽ ꓡꓯꓼ ꓟꓲ ꓮꓸ ꓫꓵ ꓠꓽ ꓮꓸ ꓫꓵ ꓕꓱ ꓡꓱ ꓙꓳˍ ꓥꓳ ꓡꓯ ꓥ꓿ ꓖꓳ ꓓꓱ ꓠꓯꓸꓼ ꓗꓪ ꓢꓯꓼ ꓐꓽˍ ꓟ ꓙꓳ꓾ ꓢꓯꓼ ꓙꓳˍ ꓟ ꓙꓳ꓿ ꓖꓳ ꓡꓱ ꓥ ꓟꓲ ꓛꓲ ꓒꓯꓹ ꓖꓳ ꓓꓱ ꓗꓪ ꓠꓳꓽ ꓞꓹ ꓟ ꓠꓬ ꓢꓯꓼ ꓐꓽˍ ꓟ ꓙꓳˍ ꓥ ꓟꓲ ꓒꓯꓹ ꓠꓴ ꓠꓹ ꓫꓵꓹ ꓟꓽ ꓥ ꓪ ꓙ ꓐꓷ ꓐꓯ ꓟꓽ ꓠ ꓡꓯ꓿ ꓣꓳ ꓖꓳ ꓓꓱ ꓗꓪ ꓠꓳꓽ ꓞꓹ ꓟ ꓑꓶꓸ ꓓꓴ ꓐꓲ ꓟꓽ ꓐꓲ ꓡꓰ ꓖꓳ ꓓꓱ ꓗꓪ ꓟ ꓡꓯꓼ ꓗꓸ ꓥ ꓟ ꓑꓶꓸ ꓓꓴ ꓕꓲ ꓠꓲꓹ ꓕꓲ ꓪꓺꓼ ꓢꓯꓼ ꓐꓽˍ ꓟ ꓡꓴ ꓔꓯ ꓠꓬ ꓪ ꓜꓲ ꓫꓱꓸ ꓤ ꓢꓲ ꓬꓰ ꓙ ꓠ ꓗꓹ ꓡꓳ ꓐꓯˍ ꓡꓰ ꓥ꓿ ꓢꓯꓼ ꓙꓳ ꓢꓴ ꓠꓬ ꓢꓯꓼ ꓐꓽˍ ꓟ ꓔꓯ ꓔ ꓙ ꓢꓲ ꓠꓲ ꓕꓲ ꓧꓶꓹ ꓕꓲ ꓑ ꓠꓵꓻ ꓠꓲꓹ ꓗꓪ ꓐꓰ ꓘꓴ ꓜꓲ ꓞꓳ ꓐꓴ ꓪꓴ-ꓢ ꓤ ꓠꓱ ꓐꓴ ꓠꓬ ꓮꓽ ꓙꓵ ꓠꓬ ꓮꓸ ꓫꓵ ꓘꓴ ꓜꓲ ꓞꓳ ꓥ ꓟꓲ ꓬꓰ-ꓢꓴ ꓠꓯꓸꓼ ꓗꓪ ꓕꓲ ꓟꓹ ꓕꓲ ꓑꓴ ꓑꓴ ꓡꓰ ꓠꓹ ꓟ ꓕꓱ ꓟ ꓣꓳ ꓚꓲ ꓥ꓿ ꓠꓴ ꓡꓰ ꓪꓴꓸ ꓓꓵ ꓗꓪ ꓚ꓾ ꓥ ꓡꓰ ꓪꓴꓸ ꓓꓵ ꓗꓪ ꓚ꓾ ꓚ ꓕꓯ ꓠꓬ ꓪꓴꓸ ꓓꓵ ꓗꓪ ꓟ ꓐꓯ ꓘꓶꓽ ꓔꓯ ꓠ ꓠꓽ ꓠ ꓔ ꓥꓳ꓿ ꓪꓴꓸ ꓓꓵ ꓠꓬ ꓙꓵꓽ ꓢꓴˍ ꓡꓰ ꓐꓰ ꓗꓹ ꓡꓳ꓿ ꓕꓱ ꓗꓪ ꓙꓰ ꓖꓳ ꓗꓪ ꓙꓰ ꓐꓯˍ ꓟ ꓠꓬ ꓧꓶꓸ ꓕꓯ ꓤ ꓞꓳ ꓟꓴꓽ ꓦꓬꓼ ꓠꓬꓲ ꓗꓪ ꓢꓲ ꓡꓯꓼ ꓟꓶꓸ ꓟ ꓔꓯꓽ ꓡ ꓢꓲ ꓠꓴ ꓠꓲꓹ ꓟ ꓟꓽ ꓙꓳˍ ꓐꓯ ꓢꓲ ꓠꓲ ꓔꓶꓸ ꓡ ꓔꓶꓸ ꓡ ꓬꓰˍ ꓥꓳ ꓡꓯ꓿ ꓮꓽ ꓢꓳꓸ ꓠꓯꓼ ꓟꓸ ꓦ ꓥꓳ ꓡꓯ꓿ ꓮ ꓡꓲ ꓗꓷ ꓪ ꓐꓯˍ ꓳ꓾ ꓬꓲ ꓗꓹ ꓟꓶ ꓣꓳ ꓢꓷꓸ ꓡ ꓕꓽ ꓓꓵꓽ ꓙꓽ ꓠꓬꓲ ꓠꓽ ꓓꓵꓽ ꓙꓽˍ ꓟ ꓠꓽ ꓠꓲꓹ ꓟ ꓠꓽ ꓟꓽ ꓥ ꓐꓳ ꓡꓰꓳ꓿ ꓕꓽ ꓕꓽ ꓪꓴꓸ ꓠꓶꓸ ꓟ ꓠꓲꓹ ꓢꓲ ꓓꓵꓽ ꓙꓽ ꓔꓬ ꓐꓷ꓿ ꓠꓲꓹ ꓟ ꓟ ꓠꓽ ꓔꓴꓽ ꓔꓴꓽ ꓔ ꓕꓽ ꓫꓵꓽ ꓟ ꓕꓲ ꓡꓲ ꓕꓲ ꓡꓲ ꓚꓳ ꓢꓴ ꓟ ꓠꓯ ꓫꓵꓽ ꓟ ꓔꓷꓹ ꓙ ꓢꓴ ꓟ ꓠꓲꓹ ꓟ ꓟ ꓥ ꓐꓷ꓿ ꓳ꓾ ꓠꓲ ꓥ ꓟꓲ ꓕꓱ ꓗꓪ ꓟꓲꓽ ꓣꓱꓻ ꓢꓴ ꓟ ꓪꓴꓸ ꓠꓶꓸ ꓟ ꓠꓽ ꓠꓲ ꓚꓴꓽ ꓬꓲꓹ ꓖꓶ ꓢꓴ ꓟ ꓓꓵꓽ ꓙꓽ ꓗꓴˍ ꓟ ꓢꓷꓸ ꓠꓲꓹ ꓙꓽ ꓜꓲꓼ ꓠꓲꓹ ꓟ ꓠꓬ ꓪꓴꓸ ꓠꓶꓸ ꓗꓪ ꓕꓲ ꓓꓻ ꓫꓬꓼ ꓐꓷ꓿ ꓥ ꓪ ꓑꓶꓸ ꓓꓴ ꓣꓳ ꓔꓯ ꓢꓲ ꓒꓽ ꓬꓰ-ꓢꓴ ꓠꓬ ꓣꓳ ꓪꓴꓸ ꓓꓵ ꓥ ꓢꓲ ꓬꓲ ꓠꓲ ꓣꓳ ꓔꓯ ꓘꓹ ꓟ ꓢ ꓟ ꓮ ꓡꓲ ꓖꓶ ꓡ ꓠꓬ ꓮ ꓡꓲ ꓬꓰ ꓠꓹ ꓟ ꓐꓱ ꓣꓳ ꓔꓯ ꓣꓳ ꓠꓽ ꓠꓲ ꓪꓴꓸ ꓠꓶꓸ ꓔꓯ ꓪꓴꓸ ꓓꓵ ꓟ ꓠꓲ ꓟꓸ ꓔ ꓟ ꓐꓯ ꓘꓶꓽ ꓔꓯ ꓬꓲ ꓜꓲꓼ ꓐꓰ ꓛꓳ ꓠꓽ ꓔ ꓐꓷ꓿ ꓣꓳ ꓪꓴꓸ ꓓꓵ ꓠꓬ ꓙꓲ-ꓢꓴ ꓥ ꓐꓷ꓿ ꓣꓳ ꓠꓽ ꓬꓳ-ꓦ ꓕꓳ ꓶ 15 ꓕꓱ 20 ꓗꓪ ꓐꓯˍ ꓟ ꓡꓰ ꓐꓰ ꓬꓲ ꓡꓯꓼ ꓗꓸ ꓤ ꓥ ꓙꓳ꓿ ꓬꓲ ꓡꓯꓼ ꓗꓸ ꓥ ꓢꓲ ꓬꓲ ꓡꓯꓼ ꓗꓸ ꓕꓲ ꓗꓸ ꓡꓰ ꓕꓲ ꓗꓸ ꓠꓬ ꓬꓲ ꓢꓶꓽ ꓓꓱꓼ ꓠ ꓔ ꓥ ꓙꓳ꓿ ꓛꓱꓼ ꓡꓱꓼ ꓚ ꓡꓯꓼ ꓗꓸ ꓕꓱ ꓟ ꓠꓬ ꓬꓲ ꓢꓶꓽ ꓟꓽ ꓓꓱꓼˍ ꓟ ꓔꓯ ꓠꓬ ꓕꓼ ꓓꓶ ꓪꓴꓽ ꓖꓶ ꓢꓲ ꓠꓲ ꓖꓪꓽ ꓬꓲ ꓒꓵꓽ ꓒꓵꓽ ꓢꓲ ꓙꓳ ꓕꓽ ꓔꓳ ꓛꓴˍ ꓙꓳ꓿ ꓖꓳ ꓟ ꓔꓯ ꓟꓬꓽ ꓘꓶꓻ ꓘꓪ ꓛꓲ ꓠꓽ ꓔ꓿ ꓮ ꓠꓬꓲ ꓠꓴ ꓮ ꓡꓲ ꓕꓲ ꓗꓸ ꓤ ꓗꓪ ꓥ ꓟꓲ ꓠꓴ ꓖꓶ ꓢꓲ ꓒꓽ ꓐꓱ ꓶ ꓠꓴ ꓡ ꓞꓳ ꓕꓲ ꓣꓳ ꓠꓬ ꓢꓲ ꓒꓽ ꓐꓱ ꓶ ꓬꓲ ꓡꓯꓼ ꓗꓸ ꓕꓲ ꓗꓸ ꓤ ꓥꓳ꓿ ꓠꓴ ꓡꓯꓼ ꓗꓸ ꓟ ꓠꓴ ꓡꓰ ꓮ ꓠꓬ ꓢꓶꓽ ꓓꓱꓼˍ ꓡ꓿ ꓢꓲ ꓒꓽ ꓐꓱ ꓶ ꓢꓲ ꓒꓽ ꓠꓵˍ ꓟ ꓢꓲ ꓒꓽ ꓬꓲ ꓠꓲꓹ ꓒꓴˍ ꓟ ꓬꓲ ꓟꓲꓽ ꓗꓪ ꓮ ꓟꓬ ꓫꓵꓽ ꓛꓲ ꓠꓴ ꓔ ꓙ ꓔꓬ ꓡ꓾ ꓮ ꓟꓬ ꓫꓵꓽ ꓢꓯꓼ ꓕꓵꓼ ꓔꓬ ꓡ ꓐꓯˍ ꓟ ꓠꓬ ꓦ ꓗꓪ ꓬꓲ ꓢꓶꓽ ꓓꓱꓼˍ ꓟ ꓠꓬ ꓠꓲꓹ ꓟ ꓡꓶꓸ ꓓꓳ ꓡ꓾ ꓛꓳ ꓓꓳ ꓡ꓾ ꓬꓰ ꓓꓳ ꓡ꓾ ꓬꓰ-ꓢꓴ ꓗꓸ ꓠꓯꓼ ꓖꓼ ꓙꓰˍ ꓟ ꓠꓬ ꓦ ꓗꓪ ꓬꓲ ꓢꓶꓽ ꓓꓱꓼˍ ꓟ ꓥ ꓡꓳ꓿ ꓖꓳ ꓠꓬꓲ ꓬꓲ ꓢꓶꓽ ꓓꓱꓼˍ ꓟ ꓡꓯꓼ ꓗꓸ ꓔꓯ ꓠꓬ ꓬꓲ ꓫꓬꓹ ꓡꓲꓸ ꓖꓶ ꓢꓲ ꓠꓬꓲ ꓬꓲ ꓢꓶꓽ ꓟꓬꓽ ꓠꓬꓲ ꓓꓱꓼ ꓡ ꓝꓲˍ ꓐꓯˍ꓿ ꓫꓬꓹ ꓡꓲꓸ ꓐꓯˍ ꓟ ꓠꓬ ꓚꓽ ꓚꓽ ꓐꓯ ꓕꓯ ꓜꓶꓻ ꓙꓳ ꓟꓯꓻ ꓙꓳ ꓝꓲˍ ꓥꓳ꓿ ꓟꓲ ꓠꓯ ꓗꓪ ꓟꓶ ꓙ ꓢꓯꓸ ꓔꓬ ꓝꓲˍ ꓥꓳ ꓐꓯˍ ꓟ ꓬꓲ ꓟꓸ ꓟꓲ ꓥ꓿ ꓟꓲ ꓠꓯ ꓗꓪ ꓟꓶ ꓙ ꓢꓯꓸ ꓔꓬ ꓕꓽ ꓢꓲ ꓬꓲ ꓢꓶꓽ ꓟ ꓮꓽ ꓟꓬꓹ ꓢꓶꓽ ꓮꓽ ꓟꓬꓹ ꓛꓲ ꓓꓱꓼ ꓠꓹ ꓥꓳ ꓡꓯ ꓥ꓿ ꓬꓲ ꓢꓶꓽ ꓓꓱꓼ ꓠꓹ ꓔꓬ ꓮꓽ ꓟꓬꓹ ꓓꓱꓼ ꓡ ꓠꓹ ꓟ ꓮꓽ ꓟꓬꓹ ꓙꓳ ꓬꓲ ꓜꓶꓻ ꓟ ꓫꓵꓻ ꓩꓴ ꓖꓶ ꓐꓯˍ ꓟ ꓬꓲ ꓟꓸ ꓟꓲ ꓥ꓿ ꓬꓰ-ꓢꓴ ꓠꓬ ꓣꓳ ꓐꓱ ꓶ ꓮꓸ ꓫꓵ ꓥ ꓡ ꓐꓯ ꓕꓯ ꓠꓬ ꓣꓳ ꓐꓱ ꓶ ꓠꓬ ꓮ ꓟꓶ ꓫꓵꓽ ꓟ ꓕꓲ ꓟ ꓠꓬ ꓟꓯꓸ ꓡꓯꓸ ꓒ ꓔꓲ ꓥ ꓢꓰꓽ ꓡꓳ꓿ ꓮꓽ ꓠꓽ ꓟꓯꓸ ꓡꓯꓸ ꓒ ꓔꓲ ꓗ ꓡ ꓕꓽ ꓠꓽ ꓓꓵꓽ ꓙꓽ ꓟꓶ ꓓꓴ ꓔꓲ ꓥ ꓠꓴ ꓪꓽ ꓙꓳ꓿ ꓟꓯꓸ ꓡꓯꓸ ꓒ ꓐꓰ ꓟꓯꓸ ꓡꓯꓸ ꓟ ꓠꓽ ꓠꓲ ꓮ ꓡꓲ ꓖꓶ ꓠꓲ ꓐꓶ ꓠꓶꓽ ꓐꓶ ꓢꓳ ꓕꓲ ꓠꓬꓲꓽ ꓔꓲ ꓥ ꓪ꓿ ꓟꓯꓸ ꓡꓯꓸ ꓟ ꓐꓯ ꓘꓶꓽ ꓖꓶ ꓟꓯꓸ ꓡꓯꓸ ꓒ ꓠ ꓠꓹ ꓛꓲ ꓥ꓿ ꓟꓯꓸ ꓡꓯꓸ ꓒ ꓐꓯ ꓘꓶꓽ ꓖꓶ ꓟꓯꓸ ꓡꓯꓸ ꓟ ꓠ ꓠꓹ ꓛꓲ ꓥ꓿ ꓖꓳ ꓡꓱ ꓗꓹ ꓪ ꓫꓬꓼ ꓠꓯ ꓬꓰ-ꓢꓴ ꓠꓬ ꓣꓳ ꓟꓯꓸ ꓡꓯꓸ ꓒ ꓐꓯ ꓕꓯ ꓠꓬ ꓣꓳ ꓓꓰꓽˍ ꓖꓶ ꓬꓲ ꓠ ꓠꓹ ꓥꓳ꓾ ꓬꓲ ꓝꓲˍ ꓖꓶ ꓣꓳ ꓠ ꓠꓹ ꓥꓳ꓾ ꓕꓱ ꓡꓱ ꓬꓰ ꓠ ꓔ ꓥꓳ ꓡꓯ ꓥ꓿ ꓪꓴꓸ ꓖꓶ ꓠꓲ ꓬꓲ ꓓꓯꓽ ꓢ ꓠꓽ ꓠꓲ ꓜꓽ ꓖꓴ ꓠꓬ ꓜꓽ ꓟꓶ ꓪꓴꓸ ꓓꓵ ꓥ ꓡꓳ꓿ ꓘꓴ ꓜꓲ ꓞꓳ ꓪꓴꓸ ꓓꓵ ꓠꓬ ꓙꓲ-ꓢꓴ ꓥ ꓡꓳ ꓐꓯˍ ꓟ ꓡꓰ ꓐꓰ ꓟꓽ ꓓ ꓬꓳ ꓘꓰꓸ ꓟ ꓔꓲ ꓠꓲ ꓬꓰ-ꓢꓴ ꓔꓲ ꓥ ꓢ꓿ ꓣꓳ ꓠꓯꓹ ꓬꓲ ꓚꓰꓼ ꓚꓰꓼ ꓫꓵꓽ ꓥ ꓪ ꓑꓶꓸ ꓓꓴ ꓬꓰ-ꓢꓴ ꓔꓯ ꓠꓲ ꓡꓳꓹ ꓟꓽ ꓓ꓿ ꓖꓳ ꓡꓱ ꓖꓶ ꓬꓲ ꓑ ꓕꓲ ꓗꓪ ꓙꓵꓽ ꓪ ꓟ ꓠꓽ ꓠꓲ ꓟꓯꓸ ꓡꓯꓸ ꓟ ꓙꓵꓽ ꓪ ꓐꓯˍ ꓟ ꓠꓬ ꓟꓳꓸ ꓖꓶ ꓓꓴ ꓕꓳ ꓶ 3 ꓕꓱ 21 ꓝꓲꓸ ꓗꓪ ꓥꓪ ꓠꓬ ꓧꓪꓸ ꓡꓰ ꓢꓲ ꓐꓹ ꓐ ꓙꓵꓽ ꓠꓬꓲꓸ ꓕꓲ ꓗꓪ ꓠꓬꓲꓸ ꓠꓸ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓕꓯ ꓗꓪ ꓥꓪ ꓑ ꓕꓲ ꓗꓪ ꓠꓬꓲꓸ ꓠꓸ ꓠꓹ ꓟ ꓙꓵꓽ ꓪ ꓖꓶˍ ꓥꓳ ꓐꓯ ꓓꓽ꓿ ꓳꓸ ꓟ ꓓꓯꓽ ꓢ ꓮꓸ ꓫꓵ ꓟꓽ ꓙꓳ ꓪ꓿ ꓬꓲꓼ ꓤ ꓬꓲꓼ ꓤ ꓐꓴ ꓢꓲ ꓒꓽ ꓬꓰ-ꓢꓴ ꓠꓬ ꓣꓳ ꓟꓯꓸ ꓡꓯꓸ ꓒ꓾ ꓟꓯꓸ ꓡꓯꓸ ꓒ ꓐꓰ ꓟꓯꓸ ꓡꓯꓸ ꓟ ꓠꓬ ꓞꓼ ꓐꓳ ꓘꓪꓽ ꓡꓰ ꓕꓲ ꓓꓶꓽ ꓘꓪ꓾ ꓞꓼ ꓐꓳ ꓛꓲ ꓡꓰ ꓕꓲ ꓓꓶꓽ ꓛꓲ꓾ ꓮ ꓡꓳ ꓡꓳ ꓗꓷ ꓮꓽ ꓙꓵ ꓥ ꓟꓲ ꓠꓴ ꓕꓲ ꓒꓯꓼ ꓥꓪ ꓕꓲ ꓒꓯꓼ ꓚꓸ ꓙꓽ ꓟ ꓬꓲ ꓡꓲꓽ ꓟꓽ ꓙꓳ꓿ ꓕꓲ ꓡꓳꓽ ꓚꓸ ꓔ ꓠꓬ ꓠꓴ ꓡꓱꓸ ꓗꓪ ꓙꓽ ꓥꓪ ꓡꓱꓸ ꓗꓪ ꓙꓽ ꓕꓲ ꓐꓱ ꓐꓱ ꓟ ꓧꓪ ꓠꓲ ꓡꓴ ꓗꓶꓸ ꓕꓲ ꓒꓯꓼ ꓗꓪ ꓠꓴ ꓕꓲ ꓒꓲꓹ ꓥ ꓕꓲ ꓒꓲꓹ ꓩꓽ ꓡꓳ ꓓꓽ ꓧꓪ ꓞꓳ ꓟꓳꓽ ꓟꓳꓽ ꓖꓽ ꓡꓰ ꓗꓪ ꓛꓲ ꓖꓶ ꓠꓲ ꓖꓪ ꓠꓬ ꓟ ꓕꓴꓽ ꓟ ꓕꓵꓼ ꓢꓲ ꓖꓪ ꓔꓯꓹ ꓟꓴ ꓧꓳ ꓠꓬꓹ ꓢꓲ ꓪꓴꓸ ꓠꓬꓲ ꓗꓪ ꓛꓲ ꓠꓵ ꓠꓲꓹ ꓐꓯˍ ꓟ ꓥ꓿ ꓣꓳ ꓢꓲ ꓒꓽ ꓬꓰ-ꓢꓴ ꓠꓲꓹ ꓠꓵˍ ꓟ ꓠꓬ ꓟꓲ ꓟꓯꓸ ꓡꓰ ꓟ ꓐꓱ ꓶ ꓢꓯꓼ ꓟꓬ ꓘꓽ ꓫꓵꓹ ꓗꓪ ꓛꓲ ꓫꓵꓹ ꓙ ꓗꓪ ꓛꓲ ꓠꓲꓹ ꓠꓵ ꓢꓴ ꓬꓲ ꓦꓲ ꓗꓪ ꓔꓬ ꓪ ꓡꓰ ꓕꓯ ꓮ ꓡ ꓥ ꓡ ꓕꓱ ꓡꓱ ꓓꓵꓽ ꓙ ꓟꓶ ꓔꓬ ꓥ꓿ ꓠꓴ ꓪꓽ ꓔꓯ ꓟꓽ ꓓꓵꓽ ꓙ ꓟꓶ ꓡꓰ ꓟꓽ ꓢꓷ꓿ ꓬꓰ-ꓢꓴ ꓡꓰ ꓬꓳ-ꓦ ꓕꓳ 14 ꓕꓱ ꓠꓯꓸꓼ ꓗꓪ ꓐꓯˍ ꓕꓯ ꓥꓪ ꓐꓹ ꓐ ꓔꓬ ꓗꓪ ꓙꓰˍ ꓥ꓿ ꓐꓹ ꓐ ꓔꓬ ꓗꓪ ꓙꓰ ꓢꓲ ꓠꓲ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓥ꓿ ꓔꓬ ꓖꓴ ꓫꓬꓹ ꓖꓶ ꓓꓳ ꓡꓰ ꓕꓯ ꓥꓪ ꓝꓮꓲ ꓡ ꓢꓲ ꓠꓲ ꓠꓴ ꓪꓽ ꓔꓯ ꓥꓪ ꓮ ꓡꓲ ꓗꓪ ꓔꓬ ꓠꓬ ꓠꓴ ꓪꓽ ꓔꓯ ꓖꓳ ꓗꓪ ꓔꓬ ꓢ ꓥ ꓐꓯˍ꓿ ꓬꓰ-ꓢꓴ ꓬꓲ ꓐꓯ ꓘꓶꓽ ꓕꓲ ꓐꓯ ꓔꓬ ꓥ꓿ ꓖꓳ ꓕꓯ ꓣꓳ ꓓꓵꓽ ꓙ ꓠꓬ ꓕꓯ ꓮ ꓠꓯ ꓬꓲ ꓚꓰꓹ ꓪꓴꓸ ꓕꓳ ꓶ ꓗꓪ ꓵ ꓗ ꓔ ꓕꓽ ꓟꓴꓽ ꓗꓪ ꓟꓲ ꓠꓯ ꓚꓰꓹ ꓟ ꓛꓳꓽ ꓠꓬꓲˍ ꓡꓰ ꓚꓰꓹ ꓙꓳ꓿ ꓮ ꓠ ꓛꓳꓽ ꓠꓬꓲˍ ꓡꓰ ꓚꓬꓹ ꓟ ꓠꓽ ꓠꓴ ꓠꓽ ꓖꓶ ꓫꓵꓽ ꓟꓲ ꓝꓲꓸ ꓡꓰ ꓐꓯ ꓡꓰ ꓐꓯ ꓖꓴ ꓟꓽ ꓓ ꓓꓵꓽ ꓓꓵꓽ ꓙꓽ ꓖꓴ ꓟꓽ ꓓ ꓟꓲ ꓠꓯ ꓘꓴꓽ ꓮ ꓠꓬ ꓫꓵꓽ ꓕꓱ ꓗꓪ ꓙꓳ ꓮ ꓠꓬꓲ ꓠꓯꓸ ꓚꓬꓴ ꓕꓽ ꓮꓸ ꓫꓵ ꓓꓳ ꓪ ꓟ ꓡꓰ ꓢꓷꓸ ꓡꓰ ꓢꓷꓸ ꓖꓴ ꓟꓽ ꓓ꓿ ꓪꓴꓸ ꓟ ꓡꓰ ꓛꓳꓽ ꓠꓬꓲˍ ꓡꓰ ꓚꓬꓹ ꓙꓳ꓿ ꓬꓰ-ꓢꓴ ꓠꓬꓲ ꓟꓴꓽ ꓗꓪ ꓓꓰ ꓓꓴ ꓟ ꓬꓰ-ꓢꓴ ꓓꓰ ꓗꓸ ꓠꓯꓸ ꓮ-ꓓ-ꓟ ꓠꓽ ꓮ ꓡ 2000 ꓘꓳꓼ ꓖꓶ ꓙꓽ ꓬꓰ ꓖꓴ ꓪ꓿ ꓮ ꓡ ꓥ ꓪꓴꓸ ꓡꓰ ꓐꓯ ꓠꓽ ꓚꓽ ꓚꓽ ꓔꓲ ꓬꓲ ꓚꓰ ꓪꓴꓸ ꓟ ꓬꓲ ꓪꓴꓸ ꓕꓲ ꓠꓬꓲ ꓗꓪ ꓠꓬꓲ ꓟꓳꓻ ꓓꓳ ꓚꓰꓼ ꓔ ꓡꓳ꓿ ꓗꓸ ꓠꓯꓸ ꓕꓲ ꓠꓬꓲ ꓥꓳ ꓢ ꓠꓬꓲ ꓕꓲ ꓠꓬꓲ ꓐꓯ ꓔꓲ ꓟ ꓔꓯ ꓔꓲ ꓟ ꓡꓰ ꓐꓰ ꓗꓹ ꓚꓰꓼ ꓐꓯ꓿ ꓬꓰ-ꓢꓴ ꓡꓰ ꓟꓴꓽ ꓗꓪ ꓟꓲ ꓠꓯ ꓣꓳ ꓐꓱ ꓶ ꓬꓲ ꓟꓯꓸ ꓡꓰ ꓟ ꓐꓱ ꓶ ꓔꓬ ꓖꓴ ꓙꓽ ꓖꓶ ꓦ ꓓꓴ ꓟ ꓠꓽ ꓟꓷꓽ ꓠꓷꓹ ꓠꓽ ꓠꓬꓲ ꓛꓲ ꓕꓽ ꓠꓽ ꓧꓹ ꓬꓲ ꓖꓴ ꓟ ꓠꓸ ꓗ ꓐꓲ ꓠꓽ ꓗꓪ ꓫꓵꓻ ꓟ ꓠꓬꓹ ꓚꓬꓹ ꓐꓯ ꓫꓵꓻ ꓟ ꓥꓪ ꓟ ꓛꓲ ꓓꓵꓽ ꓡ ꓠꓲ ꓚꓳ ꓑꓳ ꓡꓰ ꓝꓲ ꓟꓽ ꓗꓴꓸ ꓡ ꓗꓴ ꓠꓯ ꓮ ꓠꓽ ꓠꓬꓲ ꓕꓲ ꓙꓵꓽ ꓡꓲ ꓕꓲ ꓓꓵꓽ ꓙ ꓟꓶ ꓫꓵꓽ ꓬꓰ-ꓢꓴ ꓕꓲ ꓟ ꓠꓽ ꓠꓯ ꓐꓯ ꓠꓴ ꓪ ꓪꓴꓸ ꓕꓽ ꓠꓽ ꓗꓹ ꓛꓲ ꓟ ꓠꓲꓹ ꓟ ꓢ ꓟ ꓟꓲ ꓐꓯ ꓖꓴ ꓟꓽ ꓓ ꓙ ꓖꓴ ꓟ ꓡꓰ ꓫꓵꓻ ꓫꓬ ꓠꓲ ꓘꓳꓽ ꓦ ꓢ ꓙꓳ ꓠꓴ ꓪꓽ ꓣꓳ ꓡꓳ ꓒꓱ ꓙ ꓖꓴ ꓟ ꓫꓵꓻ ꓫꓬ ꓐꓯ ꓟ ꓥ ꓕꓲ ꓞꓲ ꓟꓽ ꓟꓳꓻ ꓠꓬ ꓠꓴ ꓪꓽ ꓖꓴ ꓟꓽ ꓟꓳꓻ ꓠꓬ ꓐꓷˍ ꓥꓳ꓿ ꓕꓲ ꓘꓰꓸ ꓘꓰꓸ ꓤ ꓖꓴ ꓟꓽ ꓔꓯ ꓡ ꓡꓳ ꓑ ꓮꓽ ꓡ ꓕꓸ ꓢꓰꓽ ꓢꓲ ꓮꓽ ꓡ ꓟꓳꓻ ꓡꓰ ꓟꓽ ꓢꓷ ꓠꓴ ꓪꓽ ꓣꓳ ꓫꓵꓻ ꓫꓬ ꓐꓯ ꓟ ꓠꓽ ꓠꓬꓲ ꓐ ꓡꓰ ꓐꓰ ꓗꓹ ꓫꓵꓽ ꓥ ꓢꓲ ꓠꓲ ꓪꓴꓸ ꓡꓰ ꓟꓳꓻ ꓙ ꓙꓰˍ ꓟ ꓫꓵꓻ ꓫꓬ ꓬꓳ-ꓩ-ꓕꓲ-ꓢꓶ ꓠꓯ ꓬꓰ ꓗꓪ ꓳ ꓩꓴ ꓶ ꓟꓵꓽ ꓗꓪ ꓢꓲ ꓙꓳˍ ꓙꓳ ꓪꓴꓸ ꓟ ꓖꓶ ꓮꓽ ꓬꓲ ꓔ ꓟ ꓑꓶꓸ ꓓꓴ ꓪꓴꓸ ꓫꓵꓽ ꓟ ꓠꓽ ꓛꓲ ꓒꓯꓹ ꓕꓳ ꓶ ꓓꓴ ꓙ ꓖꓴ ꓥ ꓢꓲ ꓕꓲ ꓖ ꓕꓲ ꓖ ꓖ ꓗꓹ ꓠꓬꓲ ꓓꓴ ꓙꓳ ꓶ ꓥꓳꓽ ꓡꓰ ꓡꓯꓼ ꓡꓯ ꓕꓲ ꓡꓱ ꓔꓳꓸ ꓫꓵꓽ ꓗꓪ ꓣꓳ ꓐꓱ ꓶ ꓖꓳ ꓡꓱ ꓛꓲ ꓡ ꓕꓽ ꓬꓲ ꓘꓴꓽ ꓠꓯꓸꓼ ꓗꓪ ꓦꓲ ꓘꓴꓽ ꓗꓪ ꓦꓲ ꓗꓷ ꓗꓪ ꓬꓲꓼ ꓔ ꓖꓴ ꓗꓪ ꓜꓻ ꓜꓽ ꓡꓳ ꓗꓷ ꓮꓸ ꓫꓵ ꓙꓳˍ ꓟ ꓡ ꓢꓪꓸ ꓡꓰ ꓢꓪꓸ ꓟꓽ ꓠ ꓙ ꓖꓴ ꓟ ꓡꓰ ꓪꓴꓸ ꓠꓬꓲ ꓒꓵꓽ ꓫꓵꓽ ꓟꓲ ꓠꓯ ꓡꓰ ꓟꓽ ꓟꓳꓻ ꓔꓳꓸ ꓬꓲꓼ ꓘꓳꓽ ꓥ ꓔ ꓖꓪ ꓬꓲ ꓘꓴꓽ ꓬꓲ ꓘꓴꓽ ꓠꓯꓸꓼ ꓗꓪ ꓡ ꓐꓰ ꓐꓰ ꓖꓴ ꓟꓽ ꓓ꓿ ꓣꓳ ꓐꓱ ꓶ ꓠꓬ ꓟꓯꓸ ꓡꓰ ꓒ ꓬꓰ-ꓢꓴ ꓠꓬ ꓣꓳ ꓔꓯ ꓢꓯꓼ ꓟꓬ ꓶ ꓗꓪ ꓛꓲ ꓠꓲꓹ ꓠꓵ ꓢꓴ ꓠꓵ ꓠꓲꓹ ꓙꓳ ꓓꓽ ꓟ ꓙꓳ ꓢꓴ ꓦꓲ ꓠꓯꓸꓼ ꓗꓪ ꓠꓬ ꓠ ꓡꓰ ꓕꓲ ꓙꓵꓹ ꓔꓬ ꓡꓰ ꓠꓬ ꓮꓸ ꓓꓲꓽ ꓗꓹ ꓛꓲ ꓥ꓿ ꓕꓲ ꓞꓲꓼ ꓕꓲ ꓑ ꓔꓬ ꓬꓰ ꓤ ꓠꓽ ꓗꓹ ꓛꓲ ꓟ ꓠꓽ ꓐꓯ ꓖꓴ ꓟꓽ ꓓ꓿ ꓕꓲ ꓠꓬꓲ ꓫꓵꓽ ꓪꓴ-ꓢ ꓣꓳ ꓐꓱ ꓶ ꓟꓲ ꓠꓯ ꓞꓳ ꓤ ꓐꓱ ꓶ ꓬꓲ ꓒꓬꓱꓽ ꓔꓯ ꓔꓯꓺ ꓢꓲ ꓚꓰꓼ ꓔ ꓟ ꓡ ꓞꓳ ꓐꓱ ꓶ ꓪꓴ-ꓢ ꓠꓬ ꓕꓲ ꓠꓬꓲ ꓗꓹ ꓛꓲ ꓠ ꓙꓽ ꓖꓶ ꓦ ꓖꓴ ꓪ꓿ ꓖꓳ ꓡꓱ ꓥ ꓟꓲ ꓞꓳ ꓤ ꓪꓽ ꓤ ꓐꓴ ꓠꓬ ꓶꓼ ꓓꓳ ꓫꓱꓹ ꓓꓳ ꓕꓱ ꓟ ꓔꓯ ꓠ ꓠꓹ ꓠꓲꓹ ꓟꓽ ꓫꓵ꓿ ꓮꓽ ꓠꓱ ꓢꓳ-ꓓꓳ-ꓟ ꓐꓰ ꓳ-ꓟꓷ ꓡ ꓡꓳ ꓒꓱ ꓗꓪ ꓟꓴꓽ ꓗꓪ ꓝꓲ ꓓꓴ ꓠꓬꓲꓽ ꓣꓳ ꓝꓲ ꓪꓴꓽ ꓗꓷ ꓢꓲ ꓠꓲ ꓪꓽ ꓚꓲ ꓓꓯ ꓢꓳ-ꓓꓳ-ꓟ ꓳ-ꓟꓷ ꓡ ꓔꓯ ꓮꓸ ꓔꓳꓸ ꓛꓴˍ ꓥꓳ꓿ ꓪꓴ-ꓢ ꓠꓲ ꓥꓪ ꓠꓴꓽ ꓔꓯ ꓕꓱ ꓡꓱ ꓐꓯˍ ꓥ ꓐꓰ ꓢꓲ ꓟꓴꓽ ꓗꓪ ꓝꓲ ꓓꓴ ꓝꓲ ꓩꓴ ꓡ ꓪ꓿ ꓟꓴꓽ ꓗꓪ ꓝꓲ ꓓꓴ ꓗꓹ ꓘꓶꓽ ꓡꓰ ꓓꓳ ꓠꓬꓹ ꓟꓶ ꓗꓹ ꓗꓹ ꓢꓳ ꓕꓲ ꓦ ꓬꓲ ꓐꓽ ꓙꓳ ꓠꓽ ꓝꓴꓲ ꓬꓰ ꓠꓹ ꓟ ꓚꓳꓸ ꓠꓬꓹ ꓪ꓿ ꓡꓳ ꓔꓶ ꓓꓳ ꓬꓲ ꓢꓲ ꓠꓲ ꓬꓲꓼ ꓤ ꓠꓬꓲ ꓤ ꓐꓴ ꓥ ꓢ ꓤ ꓢ ꓟ ꓐꓴ ꓡꓲ ꓑꓸ ꓡꓲ ꓟ ꓐꓴ ꓣꓳ ꓠꓬ ꓡꓳ ꓒꓱ ꓗꓪ ꓐꓰ ꓛꓰꓹ ꓓꓳ ꓙꓰ ꓡꓯ ꓐꓯ ꓔ ꓦꓯꓼ ꓢꓲ ꓐꓯ ꓗꓹ ꓠꓬ ꓮ ꓑ ꓐꓴ ꓠꓽ ꓟꓳꓼ ꓠꓬꓽ ꓜꓴ ꓠꓲ ꓑ ꓢ ꓓꓯ ꓠꓲ ꓟꓯꓹ ꓠꓲ ꓮꓸ ꓫꓵ ꓕꓱ ꓚꓪ ꓡꓰ ꓟꓽ ꓢꓲ ꓮ ꓡꓲ ꓢꓲ ꓟꓴꓽ ꓗꓪ ꓚꓪ ꓔꓳ ꓮ ꓑ ꓢ ꓞꓲ ꓕꓲ ꓞꓲ ꓟꓽ ꓞꓰꓻ ꓡ ꓠꓬꓲ ꓡꓯ ꓐꓯ ꓢꓲ ꓠꓲ ꓪꓽ ꓫꓱ ꓡꓲ ꓥꓳ ꓢꓲ ꓚꓬꓹ ꓔ ꓙꓳ꓾ ꓧꓶꓽ ꓡꓲ ꓥꓳ ꓢꓲ ꓚꓬꓹ ꓔ ꓙꓳ꓿ ꓕꓯ ꓪꓴꓸ ꓕꓽ ꓫꓬꓹ ꓠꓯ ꓟꓶꓽ ꓕꓲ ꓑ ꓡꓯꓼ ꓟꓲꓽ ꓟꓲ ꓑ ꓓꓳ ꓡ ꓕꓽ ꓖꓪꓽ ꓐꓯ ꓠꓲ ꓮꓽ ꓙꓵ ꓡꓱꓸꓼ ꓧꓶꓽ ꓡꓰ ꓥꓳ ꓡꓯ ꓥ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓢꓲ ꓒꓽ ꓬꓰ-ꓢꓴ ꓠꓬ ꓖꓳ ꓡ ꓖꓳ ꓕꓽ ꓪꓽ ꓚꓲ ꓗꓪ ꓡꓯꓼ ꓐꓳ ꓔꓶꓸ ꓗꓪ ꓫꓵꓻ ꓙ ꓗꓷ ꓟ ꓮ ꓡꓲ ꓗꓪ ꓛꓲ ꓛꓲ ꓚ ꓔꓬ ꓥꓳ꓿ ꓚ ꓡꓲ ꓟꓽ ꓚ꓿ ꓮꓸ ꓫꓵ ꓦ ꓡꓱ ꓚꓱꓹ ꓦ ꓡꓱ ꓮ ꓟ ꓖꓶ ꓮ ꓟ ꓦ ꓡꓱ ꓚꓱꓹ ꓮ ꓟ ꓧꓸ ꓥꓳ ꓡꓯ꓾ ꓮ ꓟ ꓙꓲ ꓚꓱꓹ ꓮ ꓟ ꓧꓸ ꓥꓳ ꓡꓯ꓿ ꓪꓴꓸ ꓔꓬ ꓑ ꓕꓲ ꓡꓯꓼ ꓐꓯ ꓗꓹ ꓠꓬ ꓣꓳ ꓠꓲꓹ ꓑꓵꓹ ꓣꓳ ꓠꓲꓹ ꓪꓴꓸ ꓓꓵ ꓕꓱ ꓗꓹ ꓠꓬ ꓪꓴ-ꓢ ꓡꓯꓼ ꓟꓲꓽ ꓤ ꓔꓯ ꓟꓲꓽ ꓟꓲ ꓦ ꓐ ꓤ ꓔꓯ ꓪꓴꓸ ꓓꓵ ꓕꓱ ꓗꓹ ꓠꓬ ꓫꓵꓽ ꓡꓰ ꓟꓽ ꓥ ꓟ ꓔꓯ ꓕꓱ ꓡꓱ ꓬꓰ ꓔꓬ꓿ ꓖꓳ ꓡꓱ ꓥ ꓟꓲ ꓢꓯꓼ ꓟꓬ ꓬꓲ ꓚꓰ ꓔꓯ ꓟꓳꓻ ꓡꓰ ꓢꓴ ꓬꓰ-ꓢꓴ ꓔꓯ ꓣꓳ ꓟꓶ ꓡꓰ ꓢꓴ ꓠꓬ ꓣꓳ ꓐꓱ ꓕꓱ ꓟꓬ ꓫꓵꓽ ꓙꓲ ꓖꓴ ꓙꓳ ꓠꓽ ꓟꓲꓽ ꓓꓽ ꓟ ꓬꓰ-ꓢꓴ ꓬꓰ-ꓢꓴ ꓕꓱ ꓟ ꓔꓯ ꓠꓽ ꓮ ꓡꓲ ꓥ ꓟꓲ ꓮ ꓧꓹ ꓩꓴ ꓤ ꓟꓯꓻ ꓤ ꓚꓪ ꓛꓲ ꓶꓻ ꓠꓲ ꓙꓲ ꓙꓲ ꓕꓲ ꓕꓱ ꓢꓲ ꓠꓲ ꓛꓲ ꓔꓱꓹ ꓤ ꓗꓪ ꓗꓷ ꓢꓲ ꓠꓲ ꓙꓲ ꓙꓲ ꓟꓯꓻ ꓠ ꓔ ꓥ꓿ ꓬꓰ-ꓢꓴ ꓔꓯ ꓠꓲꓹ ꓟ ꓟꓽ ꓫꓸ ꓡꓰ ꓠꓹ ꓟ ꓪꓴ-ꓢ ꓠꓲꓹ ꓟ ꓟꓽ ꓠ ꓡꓰ ꓠꓹ ꓟ ꓣꓳ ꓢꓯꓸ ꓔꓬ ꓟ ꓞꓳ ꓙꓳ ꓟ ꓦꓬꓼ ꓠꓬꓲ ꓗꓪ ꓔꓯꓹ ꓔꓯꓹ ꓡꓰ ꓬꓰ ꓡꓯ꓿ ꓮ ꓡꓲ ꓥ ꓟꓲ ꓕꓲ ꓠꓬꓲ ꓣꓳ ꓠꓬꓲ ꓗꓪ ꓛꓲ ꓓꓴ ꓥ ꓪ꓿ ꓕꓱ ꓟ ꓪꓴꓸ ꓠꓬꓲ ꓠꓬꓲꓸ ꓟꓲ ꓟꓶꓽ ꓘꓶꓽ ꓜꓲꓼ ꓡ ꓟ ꓟꓲ ꓕꓱ ꓟ ꓪꓴꓸ ꓠꓬꓲ ꓜꓲꓼ ꓥꓳ꓿ ꓬꓰ-ꓢꓴ ꓪꓴꓸ ꓠꓬꓲ ꓠꓬꓲꓸ ꓟꓲ ꓣꓳ ꓜꓲꓼ ꓡꓯꓽ ꓘꓳ ꓟ ꓟꓲ ꓬꓲ ꓔꓯ ꓫꓱꓸ ꓖꓶ ꓟ ꓟꓲ ꓕꓱ ꓟ ꓪꓴꓸ ꓠꓬꓲ ꓥꓳ꓿ ꓣꓳ ꓢꓯꓼ ꓟꓬ ꓢꓲ ꓒꓽ ꓣꓳ ꓐꓱ ꓶ ꓫꓵꓻ ꓙ ꓢꓴ ꓣꓳ ꓟꓯꓸ ꓡꓯꓸ ꓒ ꓣꓳ ꓪꓴ-ꓢ ꓔꓯ ꓓꓳꓹ ꓟꓴ ꓠꓹ ꓟ ꓣꓳ ꓕꓱ ꓗꓪ ꓜꓲꓼ ꓞꓹ ꓥ꓿ ꓖꓳ ꓡꓱ ꓠꓬꓲ ꓕꓲ ꓣꓳ ꓡꓰ ꓕꓲ ꓣꓳ ꓢꓯꓼ ꓕꓽ ꓐ ꓡꓰ ꓝꓲ ꓦ ꓡꓱ ꓟ ꓙ ꓖꓴ ꓗꓪ ꓪꓴ-ꓢ ꓚꓱꓹ ꓗꓪ ꓥ ꓟꓲ ꓪ ꓜꓲ ꓐꓰ ꓪ ꓜꓲ ꓡꓯꓼ ꓫꓵ ꓟꓲꓽ ꓕꓯ ꓓꓯ ꓙꓰ ꓡꓯ꓿ ꓗꓸ ꓠꓯꓸ ꓢꓲ ꓟ ꓔꓯ ꓟꓲ ꓡꓰ ꓗꓷ ꓗꓸ ꓠꓯꓸ ꓢꓲ ꓟ ꓟꓲ ꓡꓰ ꓟꓲ ꓕꓯ ꓡꓯꓼ ꓫꓵ ꓡꓯꓼ ꓙꓰ ꓢꓴ ꓬꓰ ꓡꓯ꓿ ꓬꓰ-ꓢꓴ ꓠꓬ ꓣꓳ ꓐꓱ ꓶ ꓮꓸ ꓓꓲ ꓒꓵꓽ ꓟ ꓝꓴꓲ ꓟꓯꓻ ꓙ ꓢꓴ ꓢꓯꓼ ꓟꓬ ꓜꓽ ꓓꓴ ꓑ ꓑ ꓣꓳ ꓐꓱ ꓶ ꓙꓲˍ ꓟ ꓮ ꓣꓳ ꓡꓳꓸ ꓒ ꓣꓳ ꓐꓱ ꓶ ꓠꓬꓲ ꓟꓳꓻ ꓓꓴ ꓮꓽ ꓗꓹ ꓘꓶꓽˍ ꓐꓰ ꓙ ꓖꓴ ꓣꓳ ꓐꓱ ꓶ ꓫꓸ ꓕꓱ ꓙ ꓢꓴ ꓣꓳ ꓐꓱ ꓶ ꓪꓴꓸ ꓓꓵ ꓣꓳ ꓐꓱ ꓶ ꓟꓯꓸ ꓡꓯꓸ ꓒ ꓕꓱ ꓡꓱ ꓫꓵꓽ ꓮꓽ ꓡ ꓡꓰ ꓟꓽ ꓪ ꓡ ꓪ꓿ ꓚꓰꓼ ꓢꓴ ꓕꓱ ꓕꓲ ꓫꓵꓽ ꓚꓰꓼ ꓢꓴ ꓪꓴ-ꓢ ꓡꓰ ꓣꓳ ꓔꓯ ꓚꓰꓼ ꓫꓵꓽ ꓕꓱ ꓟ ꓔꓯ ꓪꓴꓸ ꓠꓬꓲ ꓟꓴ ꓗꓪ ꓫꓵꓽ ꓓꓯ ꓩꓴ ꓡ ꓓꓴ ꓟ ꓔꓯ ꓠꓽ ꓮ ꓠꓯ ꓕꓱ ꓟ ꓓꓯꓽ ꓢ ꓒꓵꓹ ꓫꓵꓽ ꓠꓽ ꓙꓳ ꓟꓽ ꓠ ꓡꓰ ꓪ ꓐꓯ ꓢꓲ ꓠꓬꓲ ꓠꓬꓲ ꓟꓲ ꓟꓶ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿